ꓬꓲ ꓟꓲ ꓟꓶ ꓘꓶꓽ ꓠꓬ ꓑꓮꓲ ꓐꓯˍ ꓟ ꓖꓳ ꓕꓲ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓥ꓿ ꓮꓸ ꓫꓵ ꓐꓴ ꓓꓴ ꓕꓱ ꓕꓲ ꓘꓶꓽ ꓢꓲ ꓠ ꓗꓷ ꓡꓰ ꓐꓯ ꓕꓯ ꓠꓬꓲꓸ ꓟꓲ ꓕꓱ ꓕꓲ ꓠꓬꓲ ꓮꓽ ꓟꓲ ꓗꓪ ꓐꓰ ꓠꓬꓲꓸ ꓟꓲ ꓢ ꓠꓯꓼ ꓗꓪ ꓛꓲ ꓠꓬ ꓕꓯ ꓥꓳ ꓐꓯ ꓠꓬ ꓔꓴꓼ ꓚꓲ ꓐꓯˍ ꓟ ꓖꓳ ꓟ ꓑꓮꓲ ꓬꓰ ꓔꓬ ꓐꓷˍ ꓥ꓿ ꓢꓴ ꓥꓳ ꓗꓪ ꓠꓬ ꓮ ꓡꓲ ꓐꓯˍ ꓐꓯ ꓕꓯ ꓠꓬ ꓗꓴꓸ ꓠꓬꓽ ꓐꓯ ꓢꓴ ꓖꓳ ꓙꓳˍ ꓐꓷˍ ꓧꓶ ꓒ ꓥꓪ ꓙꓳ ꓞꓱꓸ ꓚꓬ ꓕꓱ ꓡꓱ ꓖꓶ ꓐꓯ ꓐꓷˍ ꓥ꓿ ꓧꓶ ꓒ ꓥꓪ ꓙꓳ ꓮꓽ ꓟꓯꓹ ꓘꓶꓽ 125 ꓠꓬꓲ ꓔꓯ ꓠꓬ ꓧꓶꓽ ꓒ ꓘꓳ ꓫꓵꓼ ꓦꓬꓼ ꓠꓬꓲ ꓥ ꓕꓱ ꓡꓱ ꓐꓯˍ꓿ ꓖꓳ ꓕꓯ ꓬꓲ ꓪꓽ ꓚ ꓟꓬꓽ ꓡꓰ ꓡꓰ ꓡ ꓐꓯˍ ꓟ ꓔꓯ ꓟꓳꓸ ꓚꓲꓸ ꓚ ꓠꓬꓲ ꓪ꓿ ꓚꓲꓸ ꓚ ꓠꓬꓲ ꓕꓯ ꓕꓱ ꓡꓱ ꓥ ꓐꓷ꓿ ꓮꓽ ꓠꓱ ꓕꓯ ꓧꓶꓽ ꓒ ꓪ ꓔꓲ ꓮꓸ ꓓꓲꓽ ꓟꓲ ꓓꓳꓽ ꓙꓳ ꓢꓴ ꓪ ꓔꓲ ꓕꓲ ꓣꓳ ꓙꓳˍ ꓐꓯˍ꓿ ꓖꓳ ꓕꓯ ꓠꓬ ꓮꓽ ꓠꓬꓹ ꓐꓰ ꓦꓯꓸ ꓑꓶꓽ ꓟ ꓔꓯ ꓡ ꓢꓲ ꓠꓲ ꓥꓪ ꓔꓬ ꓗꓪ ꓡꓯ ꓐꓰ ꓕꓱ ꓘꓴ ꓩꓴ ꓡ ꓐꓷ꓿ ꓖꓳ ꓡꓱ ꓘꓴ ꓩꓴ ꓡ ꓕꓯ ꓠꓬ ꓮꓽ ꓠꓬꓹ ꓟ ꓠꓲ ꓕꓱ ꓡꓱ ꓙꓰ ꓕꓱ ꓡꓱ ꓟꓶ ꓐꓷ꓿ ꓮ ꓕꓯ ꓦꓯꓸ ꓑꓶꓽ ꓟ ꓠꓲ ꓮꓽ ꓡ ꓡꓰ ꓟꓯꓼ ꓟꓶ ꓣꓱ ꓫꓬ ꓠꓲ ꓦꓯꓸ ꓥ ꓔꓯ ꓮꓸ ꓫꓵ ꓐꓯ ꓡ ꓥ ꓟꓽ ꓢꓴ ꓔꓯ ꓧꓶꓸ ꓕꓯ ꓗꓪ ꓧꓶꓽ ꓒ ꓪ ꓔꓲ ꓟ ꓙ ꓛꓲ ꓐꓷ꓿ ꓮ ꓕꓯ ꓠꓬ ꓮꓽ ꓠꓬꓹ ꓟ ꓟꓲ ꓐꓳ ꓟꓽ ꓪ ꓕꓱ ꓡꓱ ꓐꓯˍ꓿ ꓖꓳ ꓡꓯ ꓕꓲ ꓠꓬꓲ ꓙꓳ ꓠꓬ ꓝꓮꓲ ꓕꓲ ꓧꓪꓹ ꓮ ꓥꓪ ꓗꓴꓷꓼ ꓗꓪ ꓢꓯꓸ ꓫꓵꓽ ꓢꓯꓸ ꓙꓵꓽ ꓕꓱ ꓟ ꓬꓲ ꓠꓬꓲˍ ꓐꓰ ꓬꓲ ꓘꓳꓼ ꓕꓱ ꓟ ꓔꓯ ꓥꓪ ꓕꓱ ꓡꓱ ꓕꓲ ꓘꓳ ꓡꓱꓸꓼ ꓗꓪ ꓕꓱ ꓡꓱ ꓢꓪꓸ ꓠꓲꓹ ꓫꓵˍ ꓥ ꓐꓯ ꓢꓲ ꓠꓲ ꓧꓪꓽ ꓫꓵꓽ ꓧꓪꓽ ꓙꓵꓽ ꓥ ꓕ ꓑꓳꓸ ꓔꓯ ꓠꓬ ꓬꓲ ꓠꓲ ꓘꓴ ꓡꓳꓽ ꓡ ꓥ ꓐꓯˍ꓿ ꓮꓽ ꓘꓶꓸ ꓜꓳꓽ ꓪ꓿ ꓖꓳ ꓡꓱ ꓥ ꓠꓬ ꓮ ꓡꓲ ꓕꓲ ꓣꓳ ꓟ ꓧꓶꓸ ꓕꓯ ꓬꓲ ꓟꓬꓱ ꓗꓷ ꓠꓹ ꓟ ꓐꓱ ꓶ ꓟ ꓠꓬ ꓠꓴ ꓪꓽ ꓮꓸ ꓙꓬ ꓖꓳ ꓐꓽ ꓗꓪ ꓔꓷꓹ ꓔꓯ ꓡꓯꓽ ꓘꓳ ꓠ ꓔ ꓥ꓿ ꓮꓸ ꓙꓬ ꓕꓱ ꓟ ꓠꓬ ꓗꓳ ꓣꓴ ꓖꓳ ꓐꓽ ꓥ ꓚ ꓬꓲ ꓧꓶꓽ ꓔ ꓟ ꓗꓪ ꓛꓲ ꓢꓴ ꓟ ꓠꓬꓲ ꓪꓴꓸ ꓟ ꓠꓬꓲ ꓠ ꓐꓽ ꓕꓲ ꓗꓷ ꓓꓴ ꓥ ꓕꓱ ꓡꓱ ꓐꓯˍ ꓙꓳ꓿ ꓖꓳ ꓕꓯ ꓠꓬ ꓮꓸ ꓠꓬꓲꓽ ꓟ ꓠꓬ ꓗꓹ ꓛꓲ ꓫꓵ ꓥ ꓢꓯꓼ ꓙꓳ ꓫꓬ ꓥ ꓕꓲ ꓑꓸ ꓖꓳ ꓐ ꓥ ꓔꓷꓹ ꓡꓳ ꓬꓰ ꓠꓯ ꓐꓯ ꓓꓴ ꓟ ꓖꓳ ꓡꓱ ꓗꓹ ꓛꓲ ꓠꓬꓲ ꓐꓷ꓿ ꓮ ꓕꓯ ꓦꓯꓸ ꓑꓶꓽ ꓟ ꓠꓲ ꓮꓸ ꓠꓬꓲꓽ ꓟ ꓗꓸ ꓠꓯꓸ ꓢ ꓜꓶꓽ ꓢꓴ ꓮꓸ ꓙꓵ ꓟ ꓕꓱ ꓡꓰ ꓖꓳ ꓐ ꓖꓳ ꓐ ꓗꓴꓸ ꓡꓳꓹ ꓕꓽ ꓠꓬ ꓮꓽ ꓡ ꓛꓲ ꓐꓯ ꓕꓯ ꓠꓬ ꓦꓯꓸ ꓑꓶꓽ ꓟ ꓧꓶꓸ ꓕꓯ ꓚꓪ ꓮꓸ ꓠꓬꓲꓽ ꓪꓴꓸ ꓓꓵ ꓚꓳꓼ ꓐꓯ ꓔꓷꓹ ꓝꓲ ꓠꓲ ꓧꓶꓸ ꓕꓯ ꓠ ꓐꓽ ꓕꓲ ꓕꓱ ꓡꓱ ꓪ ꓣꓳ ꓐꓯˍ꓿ ꓮ ꓕꓯ ꓮ ꓟ ꓡꓳ ꓚ ꓚ ꓛꓳ ꓢꓲ ꓠꓲ ꓧꓶꓽ ꓒ ꓘꓳ ꓫꓵꓽ ꓟ ꓮꓸ ꓫꓵ ꓮꓸ ꓫꓵ ꓬꓰ ꓚꓰꓼ ꓥ ꓐꓯ ꓕꓯ ꓠꓬ ꓧꓶꓽ ꓒ ꓘꓳ ꓫꓵꓽ ꓟ ꓧꓶꓽ ꓒ ꓠꓲ ꓪꓴꓻ ꓔ ꓓꓴ ꓟ ꓠꓲ ꓕꓲ ꓟ ꓠꓲ ꓠꓬ ꓦꓯꓹ ꓠꓬꓲ꓾ ꓠꓬꓲꓽ ꓟ ꓠꓲ ꓮꓸ ꓠꓬꓲꓽ꓾ ꓢ ꓟ ꓠꓲ ꓡꓽ ꓟ꓾ ꓡꓲꓸ ꓟ ꓠꓲ ꓕꓳꓼ ꓡ꓾ ꓥꓪꓽ ꓟ ꓠꓲ ꓡꓴꓽ꓾ ꓛꓳꓼ ꓟ ꓠꓲ ꓩꓴ ꓘꓳꓼ꓾ ꓫꓵꓽ ꓟ ꓠꓲ ꓮꓸ ꓟꓴꓽ꓾ ꓮꓸ ꓣꓳ꓾ ꓚꓬꓹ ꓟꓲꓽ꓾ ꓮꓸ ꓖꓸ꓾ ꓮꓸ ꓠꓽ꓾ ꓮꓸ ꓪꓯꓼ ꓐꓯ ꯊꓯ ꓡꓰ ꓑꓲ ꓡ ꓟ ꓡꓳ ꓚ ꓕꓱ ꓡꓱ ꓐꓯ ꓟꓸ ꓖꓶ ꓢꓲ ꓠꓲ ꓧꓶꓽ ꓒ ꓠꓬ ꓕꓲ ꓠꓬꓲ ꓡꓰ ꓕꓲ ꓠꓬꓲ ꓬꓲ ꓠꓬꓲ ꓥ ꓟꓲ ꓖꓳ ꓡꓱ ꓔꓲ ꓠꓲ ꓖꓳ ꓡꓱ ꓔꓲ 12 ꓟ ꓖꓳ ꓡꓱ ꓙꓳ꓿ ꓬꓲ ꓘꓳꓼ ꓥ ꓟꓲ 12 ꓟ ꓕꓲ ꓩꓴ ꓕꓱ ꓡꓱ ꓚꓳꓸ ꓫꓵꓽ ꓧꓶꓽ ꓒ ꓕꓱ ꓡꓱ ꓬꓰ ꓚꓰꓼ ꓐꓷ ꓐꓯˍ ꓟ ꓬꓲ ꓪꓽ ꓚ ꓟꓲꓽ ꓗꓪ ꓕꓱ ꓡꓱ ꓐꓳ ꓔ ꓥ꓿ ꓮ ꓕꓯ ꓠꓬꓲꓸ ꓟꓲ ꓕꓱ ꓕꓲ ꓠꓬꓲ ꓟ ꓠꓯꓼ ꓠꓲ ꓕꓳꓼ ꓡ ꓠꓬꓲ ꓥ ꓐꓷˍ ꓥ꓿ ꓖꓳ ꓡꓱ ꓠꓬꓲ 1220 ꓘꓳꓼ ꓗꓪ ꓠꓬ ꓦꓯꓹ ꓘꓳꓼ ꓥ ꓐꓷˍ꓿ ꓖꓳ ꓟ ꓐꓳ ꓓꓴ ꓕꓲ ꓟꓲ ꓠꓯ ꓗꓪ ꓔꓬ ꓟ ꓧꓶꓽ ꓒ ꓐꓴ ꓠꓬ ꓬꓲ ꓪꓽ ꓘꓳ ꓫꓵꓼ ꓐꓯ ꓢꓲ ꓠꓲ ꓟꓽ ꓥ꓿ ꓬꓲ ꓪꓽ ꓘꓳ ꓫꓵꓼ ꓐꓯ ꓢꓲ ꓠꓲ ꓕꓱ ꓡꓱ ꓗꓹ ꓛꓲ ꓛꓲ ꓑꓮꓲ ꓕꓱ ꓡꓱ ꓬꓰ ꓚꓰꓼ ꓐꓷˍ ꓥ ꓐꓯ ꓠꓴ ꓟ ꓖꓳ ꓡꓱ ꓬꓲ ꓚ ꓟꓲꓽ ꓗꓪ ꓕꓱ ꓡꓱ ꓡꓳꓸ ꓟꓽ ꓟ ꓑꓶꓸ ꓓꓴ ꓑꓮꓲ ꓐꓰ ꓗꓳꓸ ꓙꓲꓽ ꓙꓳ ꓢꓲ ꓕꓲ ꓖ ꓕꓲ ꓘꓶꓽ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓡ ꓞꓳ ꓮꓽ ꓟꓬꓹ ꓕꓲ ꓐꓱ ꓠꓬ ꓑꓮꓲ ꓔꓯ ꓟꓳꓸ ꓐꓯ ꓑꓲ ꓡ ꓕꓯ ꓢꓲꓽ ꓫꓬ ꓕꓳ ꓶ ꓗꓪ ꓗꓷ ꓑꓮꓲ ꓬꓰˍ ꓟꓽ ꓐꓯ ꓡꓯ꓿ ꓘꓶꓽ ꓫꓵꓽ ꓫꓵꓽ ꓦꓬꓼ ꓠꓬꓲ ꓗꓪ ꓬꓰ-ꓢꓴ ꓑꓮꓲ ꓬꓰ ꓖꓶ ꓟꓽ ꓐꓯˍ꓾ ꓜꓻ ꓫꓵꓽ ꓑꓮꓲ ꓬꓰ ꓖꓶ ꓟꓽ ꓐꓯˍ꓾ ꓐꓳ ꓟꓽ ꓐꓳ ꓔ꓾ ꓢꓯꓸ ꓬꓲꓼ ꓡ ꓑꓮꓲ ꓬꓰ ꓟꓽ ꓐꓯˍ꓾ ꓮꓸ ꓫꓵ ꓬꓰ ꓗ ꓠꓬꓲˍ꓿ ꓒꓴ ꓟ ꓕꓱ ꓟ ꓣꓳ ꓒꓵꓽ ꓓꓴ ꓖꓪ ꓞꓳ ꓫꓸ ꓓꓰ ꓬꓰ ꓙꓰˍ ꓐꓯ ꓟꓬꓽ ꓠꓬꓲ ꓜꓳꓽ ꓫꓵꓽ ꓔꓳꓹ ꓔꓳꓹ ꓢꓲ ꓟꓽ ꓥ ꓕꓱ ꓡꓱ ꓐꓯ ꓢꓴ ꓠꓬꓲꓸ ꓟꓲ ꓦꓬꓼ ꓠꓬꓲ ꓗꓪ ꓙꓳ ꓥ꓿ ꓮꓽ ꓘꓶꓸ ꓙꓳ ꓥ꓿ ꓖꓳ ꓟ ꓕꓱ ꓡꓱ ꓬꓰ-ꓢꓴ ꓠꓬ ꓑꓯꓹ ꓬꓲ ꓟꓽ ꓓ ꓐꓯˍ ꓟ ꓫꓱ ꓫꓱ ꓗꓹ ꓢꓴ ꓕꓲ ꓜꓴ ꓥ ꓐꓷ ꓥ꓿ ꓠꓬꓲꓸ ꓟꓲ ꓟꓲ ꓠꓯ ꓕꓱ ꓟ ꓦꓬꓼ ꓠꓬꓲ ꓠꓯꓸꓼ ꓗꓪ ꓢꓴ ꓐꓯˍ ꓟ ꓫꓱ ꓫꓱ ꓥꓳ꓿ ꓑꓮꓲ ꓐꓯˍ ꓟ ꓠꓬ ꓮꓽ ꓟꓬꓹ ꓙꓳˍ꓿ ꓡꓲꓽ ꓒꓰꓼ ꓑꓮꓲ ꓙꓳ꓾ ꓪꓴꓸ ꓓꓵ ꓕꓱꓼ ꓑꓮꓲ ꓙꓳ꓾ ꓦ ꓡꓱ ꓚꓱꓹ ꓑꓮꓲ ꓙꓳ꓾ ꓮꓽ ꓟꓬꓹ ꓕꓱ ꓡꓱ ꓙꓳ ꓔꓬ ꓟ ꓥꓳ ꓥ꓿ ꓖꓳ ꓡꓱ ꓥ ꓠꓬ ꓬꓰ-ꓢꓴ ꓦꓵꓻ ꓑꓮꓲ ꓙꓳ ꓐꓯˍ ꓟ ꓡꓰ ꓮꓸ ꓫꓵ ꓑꓶꓸ ꓓꓴ ꓐꓯˍ ꓗ ꓕꓳ ꓶ ꓗꓪ ꓖꓶ ꓟꓽ ꓐꓳ ꓔ ꓡꓯ ꓕꓱ ꓡꓱ ꓐꓯˍ ꓟ ꓙꓳˍ꓿ ꓖꓳ ꓡꓱ ꓟꓲ ꓢꓲꓽ ꓫꓬ ꓕꓳ ꓶ ꓗꓪ ꓣꓳ ꓚꓲꓸ ꓚ ꓠꓬꓲ ꓕꓯ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓚꓲꓸ ꓟꓶ ꓓꓴ ꓑꓮꓲ ꓕꓱ ꓡꓱ ꓬꓰˍ ꓥꓳ ꓥ꓿ ꓡꓴꓽ ꓘꓹ ꓕꓳ ꓶ 2 ꓕꓱ 8 ꓝꓲꓸ ꓐꓰ 13 ꓝꓲꓸ ꓗꓪ ꓡꓳꓸ ꓠꓬ ꓕꓯ ꓠꓬ ꓠꓴ ꓪꓽ ꓐꓱ ꓶ ꓚꓬꓴ ꓙ ꓢꓴ ꓕꓲ ꓣꓳ ꓦꓵꓻ ꓡ ꓥ ꓐꓰ ꓟꓴꓽ ꓗꓪ ꓝꓲ ꓓꓴ ꓠꓲ ꓮ ꓣꓳ ꓡꓳꓸ ꓢꓴ ꓔꓯ ꓐꓯ ꓟꓸ ꓖꓶ ꓡ ꓥ꓿ ꓖꓳ ꓞꓳ ꓖꓳ ꓕꓲ ꓣꓳ ꓟ ꓠꓬ ꓢꓲ ꓒꓽ ꓙꓲ-ꓢꓴ ꓥ ꓕꓱ ꓡꓱ ꓐꓯˍ꓿ ꓖꓳ ꓡꓱ ꓠꓬꓲ ꓙꓲ-ꓢꓴ ꓕꓱ ꓕꓲ ꓣꓳ ꓠꓬ ꓟꓲꓽ-ꓢ-ꓬ ꓔꓯ ꓖꓳ ꓫꓵꓽ ꓟꓷꓽ ꓠꓷꓹ ꓝꓸ ꓘꓶꓽ ꓗꓪ ꓐꓯ ꓔ ꓟ ꓟꓲꓽ-ꓢ-ꓬ꓾ ꓟꓲꓽ-ꓢ-ꓬ ꓐꓯ ꓟ ꓚꓬꓴ ꓙ ꓢꓴ ꓙꓲ-ꓢꓴ ꓪ ꓔꓲ ꓝꓲ ꓓꓴ ꓕꓳ 10 ꓕꓱ 39 ꓝꓲ ꓗꓪ ꓠꓬ ꓟꓲ ꓞꓶꓻ ꓟꓲ ꓔ ꓢꓴ ꓕꓱ ꓡꓱ ꓐꓯˍ ꓟ ꓥꓳ꓿ ꓖꓳ ꓡꓱ ꓥ ꓠꓬꓲ ꓢꓲ ꓒꓽ ꓬꓰ-ꓢꓴ ꓦꓵꓻ ꓦꓬꓼ ꓠꓬꓲ ꓣꓳ ꓮꓸ ꓫꓵ ꓑꓶꓸ ꓓꓴ ꓬꓰˍ꓿ ꓬꓲ ꓖꓶ ꓢꓲꓽ ꓫꓬ ꓕꓳ ꓶ ꓗꓪ ꓟꓽ ꓐꓯ ꓔ ꓣꓳ ꓮꓸ ꓫꓵ ꓑꓶꓸ ꓓꓴ ꓬꓰˍ ꓐꓯˍ ꓟ ꓓꓵꓽ ꓙꓽ ꓓꓴ ꓖꓶ ꓙꓳˍ ꓪ꓿ ꓖꓳ ꓡꓱ ꓡꓯꓼ ꓐꓯˍ ꓟꓲ ꓕꓽ ꓟꓲ ꓡꓰ ꓝꓲ ꓢꓲ ꓒꓽ ꓬꓰ-ꓢꓴ ꓠꓬ ꓪꓴ-ꓢ ꓡꓰ ꓢꓽ ꓔ ꓟ ꓟꓲꓽ-ꓢ-ꓬ ꓥ ꓥ꓿ ꓟꓳꓻ ꓖꓶ ꓓꓴ ꓕꓳ ꓶ 17 ꓕꓱ 14 ꓝꓲꓸ ꓗꓪ ꓐꓯ ꓕꓯ ꓠꓬ ꓬꓲ ꓠꓬ ꓪ ꓔꓲ ꓕꓯꓽ ꓢꓲ ꓟ ꓪ ꓔꓲ ꓥ ꓐꓯˍ꓿ 1 ꓕꓲ-ꓟꓳ-ꓕꓲ-ꓪꓴ ꓕꓳ ꓶ 1 ꓕꓱ 17 ꓝꓲꓸ ꓗꓪ ꓠꓬ ꓬꓲ ꓠꓬ ꓕꓲ ꓢꓶꓽ ꓕꓲ ꓑ ꓫꓵꓻ ꓟꓽ ꓓ ꓟ ꓪ ꓔꓲ ꓥ ꓕꓱ ꓡꓱ ꓐꓯˍ ꓥ꓿ ꓖꓳ ꓡꓱ ꓠꓬꓲ ꓣꓳ ꓠꓬ ꓪꓴ-ꓢ ꓠꓵ ꓠꓲꓹ ꓣꓳ ꓔꓯ ꓖꓶ ꓡ ꓟ ꓑꓶꓸ ꓓꓴ ꓢꓲ ꓒꓽ ꓬꓰ-ꓢꓴ ꓦꓵꓻ ꓡ ꓟ ꓔꓯ ꓚꓲꓸ ꓟꓶ ꓓꓴ ꓑꓮꓲ ꓬꓰˍ ꓟ ꓠꓬ ꓮ ꓟꓬ ꓟꓽ ꓞꓲ ꓬꓰ ꓧꓪꓽˍ ꓟ ꓥꓳ꓿ ꓢꓴ ꓕꓲ ꓐꓱ ꓢꓴ ꓡꓰ ꓐꓯˍ ꓟ ꓡꓰ ꓐꓰ ꓑꓮꓲ ꓔꓲ ꓫꓬꓹ ꓢꓲꓽ ꓫꓬ ꓕꓳ ꓶ ꓗꓪ ꓟꓽ ꓐꓳ ꓔ ꓠꓬꓲ ꓮ ꓡꓲ ꓥ ꓕꓱ ꓡꓱ ꓐꓯˍ ꓟ ꓡꓰ ꓐꓰ ꓣꓳ ꓮꓸ ꓫꓵ ꓓꓵꓽ ꓙꓽ ꓟꓬꓽ ꓟꓽ ꓛꓵˍ꓿ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓣꓳ ꓚꓲꓸ ꓟꓶ ꓓꓴ ꓬꓰˍ ꓟ ꓠꓬ ꓮꓽ ꓘꓶꓸ ꓐꓰ ꓮꓽ ꓘꓶꓸ ꓒꓵꓽˍ ꓟ ꓥꓳ ꓥ꓿ ꓖꓳ ꓡꓱ ꓠꓬꓲ ꓕꓱ ꓡꓱ ꓬꓰˍ ꓟ ꓠꓽ ꓜꓳꓽˍ ꓟ ꓥꓳ꓿ ꓝꓮꓲ ꓠꓬꓲꓽ ꓫꓵꓽ ꓕꓲ ꓫꓵꓽ ꓠꓬ ꓮ ꓐꓶ ꓜꓻ ꓫꓵꓽ ꓑꓮꓲ ꓬꓰ ꓖꓶ ꓟꓽ ꓐꓯ ꓡꓰ ꓮ ꓡꓲ ꓥ ꓕꓱ ꓡꓱ ꓐꓯ ꓢꓴ ꓥ ꓟꓲ ꓙꓳˍ ꓥꓳ ꓥ꓿ ꓬꓲꓼ ꓤ ꓠꓬꓲ ꓤ ꓐꓴ ꓕꓱ ꓡꓱ ꓜꓻ ꓫꓵꓽ ꓑꓮꓲ ꓬꓰ ꓟꓽ ꓛꓵ ꓐꓯˍ ꓟ ꓠꓽ ꓪꓴ-ꓢ ꓔꓯ ꓔꓲ ꓟꓽ ꓛꓵ ꓐꓯˍ ꓟ ꓫꓱ ꓫꓱ ꓔ ꓥ꓿ ꓣꓱꓽ ꓠꓬ ꓜꓻ ꓫꓵꓽ ꓑꓮꓲ ꓬꓰ ꓔꓯ ꓪꓴ-ꓢ ꓔꓯ ꓔꓲ ꓖꓶˍ꓾ ꓒꓵꓽ ꓤ ꓫꓵꓻ ꓤ ꓡꓰ ꓔꓲ ꓖꓶˍ꓾ ꓜꓽ ꓓꓴ ꓓꓴ ꓡꓰ ꓔꓲ ꓖꓶˍ꓾ ꓣꓳ ꓢꓯꓼ ꓪ ꓡꓰ ꓔꓲ ꓖꓶˍ꓿ ꓖꓳ ꓡꓱ ꓕꓱ ꓟ ꓠꓽ ꓮ ꓟꓬ ꓟꓽ ꓞꓲ ꓬꓰ ꓒꓬꓹ ꓟ ꓥꓳ꓿ ꓢꓲꓽ ꓫꓬ ꓕꓳ ꓶ ꓗꓪ ꓟꓽ ꓐꓳ ꓔ ꓐꓯ ꓖꓶ ꓙꓵꓹ ꓫꓵꓽ ꓟꓲꓽ ꓠꓽ ꓓꓴ ꓠꓽ ꓟꓽ ꓥ ꓡꓯ꓿ ꓟꓽ ꓥ꓿ ꓙꓵꓹ ꓫꓵꓽ ꓟꓲꓽ ꓠꓬ ꓠꓽ ꓓꓴ ꓟꓽ ꓥ ꓐꓷˍ ꓥ꓿ 2 ꓘꓳ-ꓡꓲ-ꓕꓴ ꓕꓳ 9 ꓕꓱ 15 ꓝꓲꓸ ꓗꓪ ꓠꓬ ꓐꓯ ꓖꓴ ꓟꓽ ꓓ ꓟ ꓪꓴ-ꓢ ꓬꓲ ꓣꓱꓽ ꓛꓰ ꓔꓯ ꓫꓸ ꓟꓳ ꓡꓯ ꓐꓯˍ ꓟ ꓐꓯ ꓘꓶꓽ ꓥ ꓟꓲ ꓕꓱ ꓡꓱ ꓙꓳˍ꓿ ꓖꓳ ꓡꓱ ꓠꓬꓲ ꓪꓴ-ꓢ ꓔꓯ ꓔꓲ ꓟꓽ ꓛꓵ ꓥ ꓠꓬ ꓫꓸ ꓟꓳ ꓑꓮꓲ ꓬꓰ ꓟꓽ ꓛꓵ ꓐꓯ ꓕꓯ ꓪꓴ-ꓢ ꓬꓲ ꓶꓼ ꓤ ꓫꓱꓹ ꓤ ꓔꓯ ꓗꓹ ꓘꓶꓽ ꓟ ꓞꓲꓽ ꓡ ꓪ ꓡꓰ ꓔ ꓥ꓿ ꓔꓲ ꓟꓽ ꓛꓵ ꓪꓴ-ꓢ ꓔꓯ ꓫꓸ ꓟꓳ ꓐꓯ ꓟꓽ ꓛꓵ ꓬꓲ ꓣꓱꓽ ꓛꓰ ꓔꓯ ꓚꓵꓸ ꓔ ꓟꓽ ꓛꓵ ꓕꓱ ꓡꓱ ꓫꓵꓽ ꓠꓲꓹ ꓟ ꓥ ꓟꓲ ꓓꓵꓽ ꓡ ꓟ ꓫꓱ ꓫꓱ ꓕꓱ ꓡꓱ ꓗꓹ ꓥ ꓥ꓿ ꓖꓳ ꓟ ꓑꓶꓸ ꓓꓴ ꓣꓳ ꓠꓬ ꓕꓱ ꓡꓱ ꓬꓰ ꓓꓴ ꓟꓽ ꓥ ꓥ꓿ ꓪꓴ-ꓢ ꓔꓯ ꓫꓸ ꓟꓳˍ ꓟ ꓜꓻ ꓫꓵꓽ ꓑꓮꓲ ꓥ ꓟꓲ ꓮꓽ ꓘꓶꓸ ꓬꓰ ꓠ ꓗꓹ꓿ ꓬꓲ-ꓢꓷ-ꓡꓰ ꓐꓴ ꓔꓯ ꓡꓳꓸ ꓠꓬꓲ ꓠꓯ ꓬꓲ-ꓢꓷ-ꓡꓰ ꓐꓴ ꓔꓯ ꓡꓳꓸ ꓠꓬꓲ ꓕꓯ ꓠꓬ ꓬꓲ ꓪꓽ ꓠꓬ ꓑꓮꓲ ꓫꓵꓽ ꓟ ꓠꓬ ꓟꓽ ꓬꓰ ꓟꓽ ꓓ ꓐꓰ ꓪꓴ-ꓢ ꓖꓳ ꓐꓰ ꓐꓯ ꓔ ꓫꓵꓽ ꓙꓳˍ ꓐꓷˍ꓿ ꓮꓸ ꓫꓵ ꓥ ꓪꓴ-ꓢ ꓡꓰ ꓐꓯ ꓔ ꓟ ꓠꓬ ꓦꓲ ꓘꓳ ꓑꓮꓲ ꓫꓵꓽ ꓠꓽ ꓑꓮꓲ ꓦꓲ ꓐꓱ ꓑꓮꓲ ꓐꓽ ꓡ ꓟꓵ ꓑꓮꓲ ꓥꓪꓽ ꓞꓲ ꓠꓬꓲ ꓑꓮꓲ ꓜꓽ ꓪꓴꓸ ꓑꓮꓲ ꓙꓵꓽ ꓧꓶꓽ ꓟꓽ ꓧꓪ ꓟ ꓑꓮꓲ ꓐꓯ ꓢꓴ ꓕꓱ ꓡꓱ ꓬꓲ-ꓢꓷ-ꓡꓰ ꓐꓴ ꓔꓯ ꓮ ꓡꓲ ꓥ ꓟꓲ ꓟꓽ ꓬꓰ ꓟꓽ ꓓ ꓟ ꓑꓮꓲ ꓫꓵꓽ ꓟ ꓕꓱ ꓡꓱ ꓟꓸ ꓖꓶ ꓔ ꓟ ꓙꓳˍ꓿ ꓖꓳ ꓕꓯ ꓬꓲ ꓪꓴꓸ ꓕꓲ ꓟ ꓦꓲ ꓘꓳ ꓑꓮꓲ ꓕꓲ ꓟ ꓥ ꓟꓲ ꓬꓲ ꓟꓸ ꓟꓬꓽ ꓘꓶꓸ ꓙꓳ ꓥ꓿ ꓬꓲ-ꓢꓷ-ꓡꓰ ꓐꓴ ꓬꓲ-ꓙꓲ ꓟꓵꓽ ꓗꓪ ꓐꓰ ꓘꓷ-ꓠ ꓟꓵꓽ ꓗꓪ ꓙꓲˍ ꓟ ꓟꓶꓽ ꓘꓶꓽ ꓟꓽ ꓓꓳ ꓙꓰˍ ꓟꓶꓽ ꓘꓶꓽ ꓗꓪ ꓪꓴ-ꓢ ꓗꓪ ꓐꓰ ꓓꓵꓽ ꓙ ꓟꓶ ꓟꓶˍ ꓬꓰ꓿ ꓕꓲ ꓛꓱꓽ ꓗꓪ ꓠꓬ ꓮꓸ ꓛꓬꓹ ꓙꓱꓽˍ ꓟ꓾ ꓕꓲ ꓛꓱꓽ ꓗꓪ ꓠꓬ ꓗꓹ ꓛꓲˍ ꓟ꓾ ꓚꓳ ꓑꓸ ꓗꓪ ꓐꓰ ꓡꓲꓹ ꓙꓰˍ ꓟ ꓟꓽ ꓥ꓿ ꓮꓸ ꓫꓵ ꓕꓱ ꓡꓱ ꓬꓰ ꓝꓲˍ꓿ ꓠꓬꓲꓸ ꓟꓲ ꓬꓲ-ꓢꓷ-ꓡꓰ ꓦꓲ ꓐꓬꓱ ꓠꓴ ꓪꓽ ꓦꓲ ꓥ ꓕ ꓑꓳꓸ ꓗꓪ ꓠꓬ ꓮ ꓘꓶꓽ ꓬꓰ ꓘꓴ ꓗꓪ ꓠꓬ ꓮ ꓣꓳ ꓫꓵꓽ ꓟꓲ ꓠꓽ ꓓ꓿ ꓖꓳ ꓢꓲ ꓮ ꓣꓳ ꓕꓱ ꓟ ꓠꓬ ꓗꓳ ꓞꓲ ꓜꓽ ꓠꓽ ꓓ ꓕꓱ ꓡꓱ ꓐꓯˍ꓿ ꓝꓮꓲ ꓠꓬꓲ ꓮ ꓣꓳ ꓕꓱ ꓟ ꓠꓬ ꓬꓲ ꓪꓴꓽ ꓔꓳ ꓖꓶ ꓕꓽ ꓘꓳꓻ ꓡꓰ ꓝꓲ ꓐꓯˍ ꓟ ꓕꓲ꓿ ꓝꓮꓲ ꓠꓬꓲ ꓠꓴ ꓪꓽ ꓠꓬ ꓙꓽ ꓥꓳꓽ ꓶꓻ ꓤ ꓚꓲ ꓕꓲ ꓡꓳꓸ ꓙꓽ ꓖꓶ ꓢꓲ ꓠꓲ ꓓꓳ ꓠꓹ ꓟ ꓙꓽ ꓖꓶ ꓔ ꓐꓯˍ꓿ ꓪꓴ-ꓢ ꓦꓶꓻ ꓠꓲꓹ ꓑꓲ ꓡ ꓕꓯ ꓬꓲ-ꓙꓲ ꓟꓵꓽ ꓗꓪ ꓟ ꓜꓽ ꓪꓴꓽˍ ꓡꓰ ꓟꓽ ꓞꓲ꓾ ꓬꓲ-ꓙꓲ ꓟꓵꓽ ꓗꓪ ꓔꓬ ꓟ ꓢꓯꓸ ꓫꓵꓽ ꓮꓽ ꓙꓵ ꓥ ꓟꓲ ꓖꓳ ꓕꓲ ꓟꓶꓽ ꓘꓶꓽ ꓗꓪ ꓫꓵꓻˍ ꓟ ꓥꓳ꓿ ꓖꓳ ꓡꓱ ꓠꓬꓲ ꓕꓱ ꓟ ꓣꓳ ꓐꓱ ꓶ ꓮꓸ ꓫꓵ ꓐꓯ ꓠꓬ 1 ꓒꓲ-ꓕꓱ ཐོ 1 ꓕꓱ 18 19 ꓝꓲ ꓗꓪ ꓐꓯ ꓕꓯ ꓠꓬ ꓢꓲ ꓒꓽ ꓬꓰ-ꓢꓴ ꓠꓬ ꓙꓳ ꓮꓽ ꓘꓶꓸ ꓒꓵꓽˍ ꓟ ꓬꓲ ꓫꓵꓽ ꓗꓪ ꓐꓰ ꓣꓳ ꓔꓯ ꓫꓳꓹ ꓣꓳ ꓗꓷˍ ꓡꓳ ꓕꓱ ꓡꓱ ꓐꓯˍ꓿ ꓖꓳ ꓡꓱ ꓠꓬꓲ ꓦꓲ ꓘꓳ ꓑꓮꓲ ꓗꓪ ꓐꓰ ꓬꓲ-ꓢꓷ-ꓡꓰ ꓐꓴ ꓠꓬ ꓚꓳ ꓑꓸ ꓗꓪ ꓐꓰ ꓡꓲꓹ ꓙꓰˍ ꓟ ꓡꓰ ꓐꓰ ꓠꓬꓲꓸ ꓟꓲ ꓣꓳ ꓔꓯ ꓥ ꓟꓲ ꓠꓲꓽ ꓪ ꓔꓲ ꓚꓳ ꓑꓸ ꓗꓪ ꓐꓰ ꓣꓳ ꓔꓯ ꓚꓬꓴ ꓓꓳ ꓗꓷ ꓢꓲ ꓠꓬꓲꓸ ꓟꓲ ꓣꓳ ꓥ ꓟꓲ ꓩꓴ ꓗꓷ ꓟꓶˍ ꓟ ꓡ ꓞꓳ ꓒꓬꓱꓼ ꓡ ꓡꓳ꓿ ꓕꓱ ꓐꓯ ꓠꓬꓲ ꓢꓲ ꓒꓽ ꓬꓰ-ꓢꓴ ꓬꓲ ꓫꓵꓽ ꓗꓪ ꓐꓰ ꓥꓳ꓿ ꓖꓳ ꓟ ꓑꓶꓸ ꓓꓴ ꓦꓲ ꓘꓳ ꓑꓮꓲ ꓟꓸ ꓟꓲ ꓕꓱ ꓟ ꓥ ꓟꓲ ꓮꓽ ꓘꓶꓸ ꓣꓳ ꓚꓬ ꓝꓮꓲ ꓠꓬ ꓙꓵꓽ ꓧꓶꓽ ꓟꓽ ꓧꓪ ꓟ ꓑꓮꓲ ꓬꓲ-ꓢꓷ-ꓡꓰ ꓝꓲ ꓝꓲˍ ꓟ ꓥ꓿ ꓙꓵꓽ ꓧꓶꓽ ꓐꓯˍ ꓟ ꓠꓬ ꓢꓲꓽ ꓫꓬ ꓕꓳ ꓗꓪ ꓮꓽ ꓟꓬꓹ ꓙꓳˍ ꓖꓳ ꓡꓱ ꓟꓲ ꓟꓬꓽ ꓠꓬꓲ ꓙꓳˍ ꓟ ꓠꓬ ꓙꓵꓽ ꓧꓶꓽ ꓕꓱ ꓟ ꓠꓬ ꓝꓴꓲ ꓔꓯ ꓖꓴ ꓫꓵꓽ ꓕꓲ ꓟ ꓥ ꓐꓷˍ꓿ ꓟꓽ ꓙꓵꓽˍ ꓟ ꓔꓯ ꓟꓳꓸ ꓕꓲ ꓒꓳꓹ ꓗꓪ ꓟꓬꓽ ꓠꓬꓲ ꓖꓴˍ ꓟ ꓖꓶ ꓙꓳˍ ꓥ ꓥ꓿ ꓝꓮꓲ ꓶꓼ ꓓꓳ ꓫꓱꓹ ꓕꓳ ꓕꓲ ꓒꓳꓹ ꓗꓪˍ ꓟꓲ ꓟꓬꓽ ꓡ ꓟ ꓔꓯˍ ꓟꓲ ꓙꓵꓽ ꓧꓶꓽ ꓠꓽ ꓖꓳ ꓖꓳ ꓡꓱ ꓥ ꓟꓲ ꓟꓬꓽ ꓠꓬꓲ ꓕꓱ ꓗꓪ ꓕꓲ ꓔꓱꓹ ꓗꓪ ꓟ ꓠꓬ ꓝꓴꓲ ꓔꓯ ꓖꓴ ꓫꓵꓽ ꓥ ꓟꓲ ꓙꓳ ꓚꓰꓼ ꓐꓷˍ ꓥ꓿ 1 ꓘꓳ-ꓡꓲ-ꓕꓴ ꓕꓳ ꓶ 5 ꓕꓱ 6 ꓝꓲꓸ ꓐꓰ 8 ꓝꓲꓸ ꓗꓪ ꓢꓲ ꓒꓽ ꓬꓰ-ꓢꓴ ꓬꓲ ꓫꓵꓽ ꓗꓪ ꓐꓰ ꓣꓳ ꓔꓯ ꓠꓬ ꓑ ꓑ ꓬꓲ ꓘꓴꓸ ꓬꓲ ꓫꓵꓼ ꓒꓬꓱꓼ ꓡ ꓝꓲˍ ꓡꓳ ꓕꓱ ꓡꓱ ꓐꓯˍ꓿ ꓖꓳ ꓡꓱ ꓠꓬꓲ ꓣꓳ ꓔꓯ ꓥ ꓟꓲ ꓢꓲ ꓒꓽ ꓬꓰ-ꓢꓴ ꓡꓰ ꓗꓪ ꓐꓰ ꓚꓬꓴ ꓙ ꓡ ꓢꓲ ꓣꓳ ꓠꓬ ꓟꓶ ꓠꓬ ꓘꓴꓸ ꓫꓵꓼ ꓒꓬꓱꓼ ꓡꓳ ꓕꓱ ꓡꓱ ꓐꓯˍ ꓥ꓿ ꓖꓳ ꓡꓱ ꓠꓬꓲ ꓕꓱ ꓟ ꓥ ꓟꓲ ꓙꓵꓽ ꓧꓶꓽ ꓟꓽ ꓧꓪ ꓟ ꓑꓮꓲ ꓕꓱ ꓟ ꓥ ꓟꓲ ꓣꓳ ꓐꓱ ꓶ ꓥ ꓟꓲ ꓮꓽ ꓟꓬꓹ ꓫꓵꓽ ꓕꓱ ꓡꓱ ꓢꓳ ꓣꓴ ꓓꓴ ꓙꓳˍ ꓐꓷ꓿ ꓜ ꓪꓴꓸ ꓑꓮꓲ ꓕꓱ ꓟ ꓠꓬ ꓡꓱꓼ ꓬꓲ ꓕꓳ ꓶ 23 ꓕꓱ ꓗꓪ ꓙꓳˍ ꓥ꓿ ꓮꓽ ꓙꓵ ꓡꓱꓸꓼ ꓗꓪ ꓟꓬ ꓙꓳˍ꓿ ꓖꓳ ꓡꓱ ꓠꓬꓲ ꓜ ꓪꓴꓸ ꓕꓱ ꓟ ꓟꓲ ꓡ ꓕꓯ ꓠꓬ ꓔꓲ ꓒ ꓐꓴ ꓔꓯ ꓔꓲ ꓖꓶ ꓠ ꓔ ꓙꓳ꓿ ꓔꓲ ꓒ ꓐꓴ ꓔꓯ ꓔꓯꓹ ꓖꓶ ꓬꓰ꓿ ꓖꓳ ꓡꓱ ꓗꓸ ꓠꓯꓸ ꓕꓲ ꓘꓳꓼ ꓙꓳˍ ꓟ ꓮ ꓣꓳ ꓛꓴ ꓔꓲ ꓠ ꓗꓹ ꓙꓳ꓿ ꓬꓲ ꓪꓽ ꓠꓬ ꓜ ꓪꓴꓸ ꓑꓮꓲ ꓗꓪ ꓕꓱ ꓡꓱ ꓬꓰˍ ꓥ ꓙꓳ꓿ ꓕꓱ ꓟ ꓮꓸ ꓫꓵ ꓔꓯ ꓔꓯ ꓠꓬ ꓥ꓿ 1 ꓘꓳ ꓡꓱ ꓕꓳ ꓶ 15 ꓕꓱ 23 ꓝꓲ ꓗꓪ ꓠꓬ ꓢꓲ ꓒꓽ ꓬꓰ-ꓢꓴ ꓠꓬ ꓢꓯꓸ ꓬꓲꓼ ꓡ ꓟ ꓜ ꓪꓴꓸ ꓥ ꓡꓳ ꓐꓯˍ꓿ ꓠꓬꓲꓸ ꓟꓲ ꓕꓱ ꓗꓪ ꓣꓳ ꓖꓶ ꓟꓶ ꓫꓵ ꓫꓵ ꓗꓷ ꓡꓰ ꓕꓯ ꓮ ꓡꓲ ꓐꓯ ꓓꓲ ꓟꓲ ꓙꓳ ꓪꓽ ꓜꓲꓽ ꓟꓲ ꓙꓳ ꓣꓳ ꓮꓽ ꓘꓶꓸ ꓬꓰ ꓟꓽ ꓪꓳ ꓟꓽ ꓥ꓿ ꓜꓽ ꓟ ꓠꓽ ꓮꓽ ꓘꓶꓸ ꓜꓽ ꓗꓴꓸ ꓥꓳ ꓡꓱ ꓣꓳ ꓬꓰ ꓟꓽ ꓪ꓿ ꓪꓽ ꓜꓲꓽ ꓪꓽ ꓐꓽ ꓗꓪ ꓐꓯ ꓡꓰ ꓐꓯ ꓓꓲ ꓟꓵꓽ ꓗꓪ ꓓꓲ ꓟꓲ ꓗꓪ ꓜꓽ ꓐꓯ ꓡꓰ ꓐꓯ ꓮꓽ ꓙꓵ ꓠꓽ ꓕꓲ ꓡꓰ ꓮꓽ ꓫꓵ ꓐꓯ ꓕꓼ ꓕꓲ ꓕꓶꓻ ꓮꓽ ꓙꓵ ꓕꓲ ꓡꓰ ꓕꓲ ꓓꓳ ꓡꓳꓸ ꓫꓬ ꓟꓽ ꓥ ꓐꓷˍ ꓠꓲ ꓕꓲ ꓠꓵ ꓕꓲ ꓠꓵ ꓟ ꓧꓶꓸ ꓕꓯ ꓕꓲ ꓓꓳ ꓑꓲ ꓡ ꓠꓲꓸ ꓐꓯ ꓢꓴ ꓟꓽ ꓓꓳ ꓡ ꓢꓲ ꓠꓲ ꓥ꓿ ꓖ ꓕꓲ ꓠꓵ ꓕꓲ ꓓꓳ ꓡ ꓗꓸ ꓠꓯꓸ ꓟꓽ ꓟꓶ ꓫꓸ ꓕꓯ ꓖꓪ ꓙꓴ ꓕꓲ ꓟ ꓓꓳ ꓡ ꓠꓬꓲ ꓕꓲ ꓟ ꓓꓳ ꓡ ꓛꓽ ꓢꓲ ꓑꓲ ꓡ ꓪ ꓡꓰ ꓮ ꓜ ꓜꓽ ꓜ ꓕꓲ ꓓꓳ ꓡꓳ ꓡꓯ ꓥ꓿ ꓢꓲ ꓒꓽ ꓬꓰ-ꓢꓴ ꓥ ꓟꓲ ꓢꓯꓸ ꓬꓲꓼ ꓡ ꓟ ꓜꓽ ꓪꓴꓸ ꓥ ꓡꓳ ꓕꓱ ꓡꓱ ꓐꓯˍ꓿ ꓖꓳ ꓡꓱ ꓠꓬꓲ ꓬꓰ-ꓢꓴ ꓠꓬ ꓫꓵꓻ ꓗꓪ ꓐꓰ ꓢꓯꓸ ꓬꓲꓼ ꓡ ꓟ ꓚꓬꓴ ꓢꓲ ꓒꓽ ꓥ ꓠꓬꓲ ꓬꓲ ꓔꓯ ꓙꓵꓻ ꓢꓴ ꓬꓲ ꓔꓯ ꓘꓳ ꓣꓴ ꓢꓴ ꓬꓲ ꓔꓯ ꓣꓷꓠꓸ ꓢꓴ ꓥ ꓕ ꓑꓳꓸ ꓔꓯ ꓠꓬꓲ ꓢꓯꓸ ꓬꓲꓼ ꓡ ꓝꓲˍ ꓥꓳ ꓐꓯˍ꓿ ꓬꓳ-ꓦ ꓕꓳ ꓶ 11 ꓕꓱ 25 ꓝꓲ ꓗꓪ ꓥꓪ ꓔꓯ ꓙꓵꓻ ꓢꓴ ꓠꓬ ꓫꓵꓻ ꓥ ꓟꓲ ꓢꓯꓸ ꓬꓲꓼ ꓡ ꓥꓳ ꓕꓱ ꓡꓱ ꓐꓯˍ꓿ ꓕꓲ ꓧꓪꓹ ꓧꓪ ꓣꓳ ꓥ ꓟꓲ ꓞꓳ ꓫꓵꓻ ꓔꓱꓸ ꓗꓪ ꓕꓲ ꓧꓪꓹ ꓧꓪ ꓣꓳ ꓖꓶ ꓡꓱꓼ ꓜꓴ ꓗꓪ ꓣꓳ ꓖꓶ ꓮꓽ ꓟꓬꓹ ꓧꓪ ꓔ ꓝꓳˍ ꓟ ꓥ꓿ ꓖꓳ ꓗꓪ ꓡꓰ ꓐꓳ ꓔ꓿ ꓕꓲ ꓣꓳ ꓟ ꓕꓱ ꓡꓱ ꓟꓶꓽ ꓣꓳ ꓟ ꓐꓳ ꓔ꓿ ꓮ ꓡꓲ ꓐꓯˍ ꓢꓲ ꓒꓽ ꓠꓯꓸꓼ ꓗꓪ ꓮ ꓡꓲ ꓐꓯˍ ꓬꓲꓼ ꓟꓶ ꓡꓰꓳ꓿ ꓝꓮꓲ ꓢꓲ ꓒꓽ ꓬꓰ-ꓢꓴ ꓥ ꓟꓲ ꓡ-ꓢꓴ ꓔꓯ ꓢꓯꓸ ꓬꓲꓼ ꓡ ꓝꓲˍ ꓕꓯ ꓡ-ꓢꓴ ꓠꓬ ꓮ ꓡꓲ ꓐꓯˍ ꓬꓲꓼ ꓟꓶ ꓔꓬ ꓡꓳ꓿ ꓬꓲ ꓔꓯ ꓡꓵꓹ ꓖꓶ ꓠꓹ ꓟ ꓣꓳ ꓙꓰ ꓡꓯ ꓐꓯˍ꓿ ꓖꓳ ꓡꓱ ꓠꓬꓲ ꓬꓰ-ꓢꓴ ꓙꓲ-ꓢꓴ ꓔꓯ ꓙꓲ-ꓢꓴ ꓠꓬ ꓬꓰ-ꓢꓴ ꓢꓯꓸ ꓬꓲꓼ ꓡ ꓟ ꓡꓰ ꓐꓰ ꓬꓲ ꓔꓯ ꓙꓲ-ꓢꓴ ꓥ ꓟꓲ ꓢꓯꓸ ꓬꓲꓼ ꓡ ꓥꓳ ꓐꓯˍ ꓟ ꓬꓲ ꓟꓸ ꓟꓲ ꓜ ꓪꓴꓸ ꓑꓮꓲ ꓑꓶꓸ ꓓꓴ ꓥ ꓟꓲ ꓕꓱ ꓡꓱ ꓙꓳˍ꓿ ꓝꓮꓲ ꓠꓬ ꓬꓲ-ꓢꓷ-ꓡꓰ ꓐꓴ 50 ꓠꓬꓲ ꓟ ꓑꓮꓲ ꓕꓱ ꓟ ꓥ ꓟꓲ ꓡꓱꓼ ꓬꓲ ꓕꓳ ꓶ 23 ꓕꓱ ꓗꓪ ꓙꓳˍ ꓥ꓿ ꓜ ꓪꓴꓸ ꓟꓲ ꓡ ꓟ ꓗꓪ ꓐꓰ ꓖꓳ ꓐꓳ ꓖꓳ ꓐꓳ ꓪꓴꓽ ꓗꓷ ꓢꓲ 50 ꓠꓬꓲ ꓑꓲ ꓕꓯ ꓬꓲ ꓪꓽ ꓠꓬ ꓪꓴ-ꓢ ꓔꓯ ꓫꓸ ꓟꓳ ꓑꓮꓲ ꓬꓰ꓿ ꓕꓱ ꓟ ꓠꓬ ꓮꓸ ꓫꓵ ꓔꓯ ꓔꓯꓹ ꓐꓯ ꓕꓯ ꓠꓬ 50 ꓠꓬꓲ ꓟ ꓑꓮꓲ ꓠꓯꓸꓼ ꓗꓪ ꓣꓳ ꓶ ꓟꓷꓽ ꓠꓷꓹ ꓝꓸ ꓔ ꓟ ꓦꓬꓼ ꓠꓬꓲ ꓐꓲ ꓡ ꓕꓯ ꓮꓸ ꓟꓬꓸ ꓟꓽ ꓞꓲ ꓦ ꓗꓪ ꓟ ꓜꓻ ꓟꓬꓸ ꓟ ꓕꓲ ꓠꓬꓲ ꓥ ꓐꓷ꓿ ꓖꓳ ꓕꓲ ꓠꓬꓲ ꓗꓪ ꓠꓬ ꓡ ꓞꓳ ꓐꓯ ꓖꓴ ꓟꓽ ꓓ 15 16 ꓗꓴꓷꓼ ꓟ ꓡ ꓞꓳ ꓮꓽ ꓙꓵ ꓡ ꓢꓲ ꓠꓲ ꓔꓱꓹ ꓠꓬꓲ ꓔꓱꓹ ꓠꓬꓲ ꓢꓲ ꓠꓲ ꓝꓲ ꓓꓴ ꓐꓴ ꓫꓸ ꓕꓱˍ ꓟ ꓝꓲ ꓓꓴ ꓬꓰˍ ꓟ ꓔꓯ ꓓꓵꓽ ꓙ ꓟꓶ ꓕꓲꓳ꓿ ꓖꓳ ꓕꓲ ꓠꓬꓲ ꓗꓪ ꓞꓳ ꓤ ꓐꓴ ꓬꓲ ꓪꓽ ꓠꓲꓹ ꓟ ꓗꓪ ꓗꓹ ꓬꓲꓼ ꓡꓯ ꓝꓲ ꓮ ꓬꓲꓼ ꓐꓴ ꓥꓪ ꓠꓴ ꓮ ꓡꓲ ꓠ ꓗꓹ ꓡ ꓐꓯ ꓕꓯ ꓮ ꓡꓲ ꓐꓯ꓾ ꓠꓴ ꓪꓽ ꓠꓬ ꓠꓲꓹ ꓟ ꓡꓶꓸ ꓓꓵꓽ ꓙ ꓒꓳꓹ ꓬꓲ ꓡꓯ ꓢꓲ ꓠꓴ ꓪꓽ ꓖꓳ ꓓꓱ ꓔꓬ ꓠꓬ ꓠꓴ ꓪꓽ ꓠꓬ ꓢꓯꓼ ꓟꓬ ꓝꓸ ꓟꓶˍ ꓥꓳ꓾ ꓪꓴ-ꓢ ꓦ ꓡꓯꓼ ꓫꓴ ꓟꓶˍ ꓥꓳ ꓕꓱ ꓡꓱ ꓐꓯ ꓖꓶˍ꓿ ꓖꓳ ꓡꓱ ꓠꓬꓲ 50 ꓠꓬꓲ ꓟ ꓑꓮꓲ ꓠꓯꓸꓼ ꓗꓪ ꓠꓬ ꓮ ꓟꓬ ꓟꓽ ꓞꓲ ꓦ ꓐꓯ ꓖꓴ ꓟꓽ ꓠ 3000 ꓣꓳ ꓖꓳ ꓓꓱ ꓔꓲ ꓟꓶˍ ꓕꓱ ꓡꓱ ꓐꓯˍ ꓟ ꓑꓳꓸ ꓓꓴ ꓦ ꓶꓼ ꓫ ꓟꓶˍ ꓟ ꓦꓬꓼ ꓠꓬꓲ ꓘꓴ ꓜꓲ ꓞꓳ ꓦꓵꓻˍ ꓟ ꓦꓬꓼ ꓠꓬꓲ꓾ ꓘꓴ ꓜꓲ ꓞꓳ ꓪꓴꓸ ꓔꓴˍ ꓟ ꓦꓬꓼ ꓠꓬꓲ꓾ ꓪꓴ-ꓢ ꓦ ꓗꓪ ꓐꓰ ꓧꓳꓽ ꓪꓴꓸ ꓔꓴˍ ꓟ ꓦꓬꓼ ꓠꓬꓲ ꓥ ꓟ ꓑꓶꓸ ꓓꓴ 50 ꓠꓬꓲ ꓑꓮꓲ ꓕꓱ ꓟ ꓠꓬꓲ ꓠꓬꓲꓸ ꓟꓲ ꓣꓱꓽ ꓛꓰ ꓦꓬꓼ ꓠꓬꓲ ꓗꓪ ꓠꓯꓸꓼ ꓗꓪ ꓟꓲ ꓮꓽ ꓘꓶꓸ ꓬꓲ ꓟꓸ ꓟꓲ ꓕꓱ ꓡꓱ ꓙꓳ ꓫꓵꓽ ꓥ ꓐꓷˍ꓿ ꓝꓮꓲ ꓠꓬ ꓐꓽ ꓡ ꓟꓵ ꓑꓮꓲ ꓥ ꓟꓲ ꓣꓳ ꓬꓲ-ꓢꓷ-ꓡꓰ ꓐꓴ ꓕꓱ ꓟ ꓠꓬ ꓡꓱꓽ ꓬꓲ ꓕꓳ 23 ꓕꓱ ꓠꓯꓸꓼ ꓗꓪ ꓙꓳˍ ꓥ꓿ ꓕꓱ ꓟ ꓠꓬꓲ ꓠꓬꓲꓸ ꓟꓲ ꓢꓲ ꓒꓽ ꓬꓰ-ꓢꓴ ꓝꓮꓲ ꓕꓲ ꓧꓪꓹ ꓬꓲꓼ ꓡ ꓟ ꓟꓸ ꓟꓲ ꓥ ꓟꓲ ꓙꓳ꓿ 1 ꓕꓰ-ꓢ-ꓡꓳ-ꓠꓲ-ꓬ ꓕꓳ 4 ꓕꓱ 13 ꓝꓲꓸ ꓐꓰ 18 ꓝꓲ ꓠꓯꓸꓼ ꓗꓪ ꓠꓬ ꓢꓲ ꓒꓽ ꓬꓰ-ꓢꓴ ꓝꓮꓲ ꓕꓲ ꓧꓪꓹ ꓡ ꓕꓯ ꓢꓲ ꓒꓽ ꓬꓰ-ꓢꓴ ꓬꓲ ꓚꓲ ꓛꓬ ꓘꓴꓻ ꓠꓬꓲ ꓐꓽ ꓡ ꓟꓵ ꓠꓬꓲ ꓟꓴꓽ ꓗꓪ ꓝꓲ ꓓꓴ ꓘꓴꓻ ꓠꓬꓲ ꓪꓴ-ꓢ ꓬꓲ ꓐꓽ ꓡ ꓟꓶ ꓠꓬꓲ ꓥ ꓟꓲ ꓠꓯ ꓗꓪ ꓡ ꓥꓳ ꓕꓱ ꓡꓱ ꓐꓯˍ꓿ ꓖꓳ ꓡꓱ ꓠꓬꓲ ꓮꓽ ꓠꓱ ꓬꓲ-ꓢꓷ-ꓡꓰ ꓐꓴ ꓐꓽ ꓡ ꓟꓵ ꓑꓮꓲ ꓬꓰˍ ꓟ ꓡꓰ ꓐꓰ ꓠꓬꓲꓸ ꓟꓲ ꓢꓲ ꓒꓽ ꓬꓰ-ꓢꓴ ꓥ ꓟꓲ ꓝꓮꓲ ꓕꓲ ꓧꓪꓹ ꓬꓲꓼ ꓡ ꓕꓯ ꓐꓽ ꓡ ꓟꓵ ꓢꓲ ꓣꓱꓽ ꓔꓯ ꓘꓴꓻ ꓡ ꓟ ꓟꓸ ꓟꓲ ꓥ ꓟ ꓑꓶꓸ ꓓꓴ ꓮꓽ ꓟꓬꓹ ꓔꓱꓹ ꓗꓪ ꓣꓳ ꓐꓱ ꓶ ꓥ ꓟꓲ ꓕꓱ ꓡꓱ ꓢꓳ ꓣꓳ ꓓꓴ ꓕꓱ ꓡꓱ ꓙꓳˍ ꓪ꓿ ꓝꓮꓲ ꓠꓬ ꓡꓱꓽ ꓬꓲ ꓕꓳ 23 ꓕꓱ ꓗꓪ ꓦꓶꓻ ꓠꓽ ꓡꓰˍ ꓟ ꓔꓲ ꓓꓴ ꓑ ꓫꓬꓼ ꓮꓽ ꓙꓵ ꓕꓲ ꓘꓳ ꓡꓱꓸꓼ ꓗꓪ ꓟ ꓝꓴꓲ ꓔꓯ ꓞꓲꓼ ꓖꓶ ꓠꓹ ꓟ ꓐꓱ ꓶ ꓔꓲ ꓒ ꓐꓴ ꓠꓬ ꓦꓶꓻ ꓠꓽ ꓡꓰˍ ꓟ ꓔꓲ ꓓꓴ ꓔꓯꓹ ꓙꓰ ꓠꓹ ꓟ ꓐꓱ ꓶ ꓣꓱꓽ ꓛꓰ ꓙꓵꓽ ꓠꓬꓲꓸ ꓕꓲ ꓗꓪ ꓣꓱꓽ ꓛꓰ ꓟꓶ ꓕꓲ ꓗꓪ ꓙꓰˍ ꓟ ꓥꓳ ꓥ꓿ ꓖꓳ ꓡꓱ ꓠꓬꓲ ꓕꓲ ꓒ ꓫꓬꓼ ꓡꓱꓸꓼ ꓬꓲ-ꓢꓷ-ꓡꓰ ꓮꓽ ꓙꓵ ꓝꓴꓲ ꓔꓯ ꓖꓼ ꓖꓶ ꓟꓶ ꓠꓹ ꓟ ꓐꓱ ꓶ ꓖꓶ ꓬꓰˍ ꓟ ꓢꓴ ꓥꓳꓽ ꓗꓪ ꓠꓽ ꓮꓽ ꓘꓶꓸ ꓙꓴ ꓙꓴ ꓐꓯ ꓫꓬ ꓮꓽ ꓕꓳ ꓮ ꓡꓲ ꓐꓯ ꓮꓽ ꓕꓳ ꓟꓯꓼ ꓐꓯˍ ꓥ꓿ ꓮꓽ ꓘꓶꓸ ꓙꓴ ꓠꓹ ꓔꓳ ꓫꓵꓽ ꓗꓪ ꓐꓰ ꓟꓶ ꓪꓴ-ꓢ ꓠꓲ ꓖꓼ ꓖꓶ ꓡ ꓠꓹ ꓟ ꓐꓱ ꓪꓴ-ꓢ ꓔꓯ ꓖꓶ ꓬꓰ ꓣꓳ ꓫꓵꓽ ꓟꓸ ꓟꓲ ꓕꓱ ꓡꓱ ꓙꓳˍ ꓐꓷ꓿ ꓦꓶꓻ ꓠꓽ ꓡꓰˍ ꓟ ꓔꓲ ꓓꓴ ꓕꓽ ꓣꓳ ꓕꓱ ꓡꓱ ꓮ ꓔꓯ ꓐꓯ ꓢꓴ ꓥꓳꓽ ꓗꓪ ꓠꓽ ꓮꓽ ꓘꓶꓸ ꓙꓴ ꓙꓴ ꓔꓯ ꓑ ꓙꓽˍ ꓐꓷˍ ꓥ꓿ ꓖꓳ ꓡꓱ ꓠꓬꓲ ꓕꓲ ꓘꓳꓼ ꓗꓪ ꓕꓲ ꓧꓪꓹ ꓖꓳ ꓡꓱ ꓖꓶ ꓬꓰˍ ꓟ ꓦꓶꓻ ꓠꓽ ꓡꓰˍ ꓟ ꓔꓲ ꓓꓴ ꓬꓰˍ ꓟ ꓡꓰ ꓐꓰ ꓢꓲ ꓒꓽ ꓬꓰ-ꓢꓴ ꓙꓲ-ꓢꓴ ꓠꓬ ꓦꓲ-ꓐꓬꓱ ꓕꓳ ꓶ 9 ꓕꓱ 27 ꓐꓰ 28 ꓝꓲ ꓗꓪ ꓢꓲ ꓒꓽ ꓬꓰ-ꓢꓴ ꓠꓬ ꓕꓲ ꓧꓪꓹ ꓡꓰ ꓣꓳ ꓝꓴꓲ ꓐꓱ ꓶ ꓫꓵꓻ ꓙ ꓢꓲ ꓕꓲ ꓧꓪꓹ ꓡꓰ ꓣꓳ ꓔꓯ ꓫꓴꓹ ꓙꓳˍ ꓟ ꓟꓲꓽ ꓬꓰ ꓓꓳ ꓡꓰꓳ ꓕꓱ ꓡꓱ ꓐꓯˍ꓿ ꓘꓶꓽ ꓫꓵꓽ ꓡꓱ ꓗꓪ ꓠꓬ ꓕꓲ ꓘꓳꓼ ꓕꓲ ꓧꓪꓹ ꓬꓰ ꓠ ꓗꓹ ꓥꓳ꓿ ꓖꓳ ꓡꓱ ꓟꓲ ꓢꓲ ꓒꓽ ꓬꓰ-ꓢꓴ ꓠꓬ ꓕꓲ ꓧꓪꓹ ꓡꓰ ꓬꓰ ꓓꓳ ꓡꓰˍ ꓟ ꓑꓶꓸ ꓓꓴ ꓣꓳ ꓔꓯ ꓬꓲ ꓡꓰ ꓚꓬꓴ ꓙ ꓗꓷꓳ꓿ ꓣꓳ ꓔꓯ ꓕꓲ ꓧꓪꓹ ꓡꓰ ꓬꓲ ꓣꓳ ꓐꓱ ꓪꓴꓽ ꓫꓵꓻ ꓙ ꓗꓷꓳ ꓐꓰ ꓕꓱ ꓡꓱ ꓐꓯ ꓓꓴ ꓟ ꓥꓳ꓿ ꓝꓮꓲ ꓦꓲ-ꓐꓱ ꓑꓮꓲ ꓕꓲ ꓮ ꓟꓲ ꓬꓲ-ꓢꓷ-ꓡꓰ ꓐꓴ ꓐꓯˍ ꓥ꓿ ꓦꓲ-ꓐꓱ ꓑꓮꓲ ꓕꓲ ꓟ ꓠꓬ ꓬꓲ-ꓢꓷ-ꓡꓰ ꓐꓴ ꓠꓬ ꓮꓽ ꓠꓱ ꓬꓲ-ꓙꓲ ꓟꓵꓽ ꓗꓪ ꓐꓰ ꓓꓳ ꓡ ꓕꓯ ꓠꓬ ꓟꓶ ꓔꓶꓸ ꓦꓲ ꓓꓽ ꓫꓬꓹ ꓝꓲ ꓕꓲ ꓟ ꓕꓲ ꓡꓴꓸ ꓟꓯꓻ ꓝꓲ ꓠꓬ ꓮ ꓗꓪ ꓠꓽ ꓗꓪ ꓫꓬꓹ ꓝꓲ ꓗꓪ ꓬꓲ ꓔ ꓗꓪ ꓜꓽ ꓡꓯꓼ ꓫꓵ ꓡꓯꓼ ꓫꓵ ꓙꓰ ꓣꓳ ꓫꓵꓽ꓿ ꓬꓲ ꓪꓽ ꓠꓬ 40 ꓘꓳꓼ ꓕꓱ ꓡꓱ ꓙꓰ ꓗꓷ ꓣꓳ ꓫꓵꓽ ꓥꓳ꓿ ꓗꓸ ꓠꓯꓸ ꓘꓷ-ꓠ ꓟꓵꓽ ꓗꓪ ꓛꓲ ꓠꓬꓲꓸ ꓟꓲ ꓗꓪ ꓛꓲ ꓥ ꓟꓲ ꓦꓲ-ꓐꓱ ꓑꓯꓼ ꓖꓳ ꓟ ꓖꓳ ꓡꓱ ꓓꓰꓺ ꓔꓬ ꓢꓲ ꓐꓴ꓿ ꓬꓲ ꓪꓽ ꓠꓬ ꓦꓲ ꓗꓪ ꓦꓲ-ꓐꓱ ꓑꓯꓼ ꓛꓲ ꓬꓰˍ ꓟ ꓦꓬꓼ ꓠꓬꓲ ꓛꓲ ꓡꓳ ꓖꓪ ꓬꓲ ꓐꓽ ꓗꓪ ꓓꓳ ꓢꓲ ꓠꓲ ꓮꓽ ꓟ ꓖꓶ ꓛꓲ ꓡꓰ ꓡꓰ ꓤ ꓠꓬ ꓟꓴꓽ ꓗꓪ ꓮ ꓡꓲ ꓗꓴ ꓙ ꓥ ꓡꓯ ꓡꓯ ꓟꓳꓻ ꓫꓵꓽ ꓦꓲ ꓫꓬꓹ ꓢꓲ ꓠꓲ ꓪꓴꓸ ꓗꓪ ꓮ ꓡꓲ ꓐꓯ ꓪꓴꓸ ꓗꓪ ꓬꓲ ꓔ ꓢꓲ ꓠꓲ ꓪꓴ-ꓢ ꓡꓰ ꓪꓴꓸ ꓓꓵ ꓕꓵꓼˍ ꓡꓳ ꓕꓱ ꓡꓱ ꓐꓯˍ ꓥ꓿ ꓪꓴ-ꓢ ꓡꓰ ꓪꓴꓸ ꓓꓵ ꓕꓵꓼˍ ꓡꓳ ꓕꓱ ꓡꓱ ꓐꓯˍ ꓥ꓿ ꓖꓳ ꓟ ꓡꓰ ꓐꓰ ꓠꓬꓲꓸ ꓟꓲ ꓣꓳ ꓠꓬ ꓟꓲ ꓠꓯ ꓗꓪ ꓓꓵ ꓓꓳ ꓢꓴ ꓥ꓿ ꓕꓲ ꓒꓲ-ꓕꓱ 2 ꓕꓱ 11 ꓝꓲꓸ ꓗꓪ ꓐꓯˍ ꓕꓯ ꓠꓬ ꓣꓳ ꓠꓬ ꓟꓲ ꓠꓯ ꓗꓪ ꓓꓵ ꓓꓳ ꓢꓴ ꓥ ꓡꓳ ꓕꓱ ꓡꓱ ꓐꓯˍ꓿ ꓖꓳ ꓡꓱ ꓠꓬꓲ ꓣꓳ ꓥ ꓟꓲ ꓦꓲ ꓚꓵ ꓗꓪ ꓟꓽ ꓛꓵˍ ꓢꓲ ꓖꓳ ꓠꓬꓲꓸ ꓟꓲ ꓣꓳ ꓠꓬ ꓟꓲ ꓠꓯ ꓗꓪ ꓓꓵ ꓓꓳ ꓔꓬ꓾ ꓠꓴ ꓡꓰ ꓓꓵ ꓓꓳ ꓔꓬ꓾ ꓥꓪ ꓡꓰ ꓓꓵ ꓓꓳ ꓔꓬ꓿ ꓣꓳ ꓦꓲ ꓚꓵ ꓗꓪ ꓟꓽ ꓛꓵˍ ꓢꓲ ꓣꓳ ꓦꓲ ꓚꓵ ꓗꓪ ꓙꓰ ꓠꓹ ꓟ ꓬꓲ ꓝꓲꓸ ꓗꓪ ꓢꓲ ꓒꓽ ꓟꓽ ꓘꓴ ꓡ ꓢꓲ ꓖꓳ ꓐꓯ ꓠꓬꓲꓸ ꓟꓲ ꓣꓳ ꓠꓬ ꓟꓲ ꓠꓯ ꓗꓪ ꓓꓵ ꓓꓳ ꓢꓴ ꓥ ꓟ ꓑꓶꓸ ꓓꓴ꓿ ꓣꓳ ꓠꓬ ꓬꓲ ꓔꓶ ꓗꓪ ꓟꓽ ꓛꓵ ꓠꓹ ꓟ ꓣꓳ ꓔꓯ ꓗꓽ ꓔ ꓓꓴ ꓮ ꓡꓲ ꓫꓵꓽ ꓔꓯ ꓟꓲ ꓡꓱꓸ ꓦ ꓗꓷ ꓢꓲ ꓟꓲ ꓡꓯꓼ ꓢꓲ ꓗꓪ ꓙꓰ ꓠ ꓔ ꓫꓵꓽ ꓥ ꓐꓷˍ꓿ ꓝꓲ ꓓꓴ ꓒꓳ-ꓡꓳ ꓥ ꓟꓲ ꓮ ꓡꓲ ꓐꓯˍ ꓒꓲ-ꓡꓲ-ꓒꓲ ꓗꓪ ꓠꓬꓲ ꓪꓽ ꓠꓬ ꓡꓯꓼ ꓫꓵ ꓟꓲ ꓡꓯꓼ ꓢꓲ ꓗꓪ ꓑꓵꓺ ꓢꓲ ꓙꓰ ꓠ ꓔ ꓥ ꓐꓰ ꓕꓱ ꓡꓱ ꓐꓯˍ ꓟ ꓐꓯ ꓘꓶ ꓥ ꓟꓲ ꓙꓳˍ ꓥ꓿ ꓖꓳ ꓟ ꓑꓶꓸ ꓓꓴ ꓣꓳ ꓥ ꓟꓲ ꓠꓬꓲꓸ ꓟꓲ ꓟꓲ ꓠꓯ ꓗꓪ ꓓꓵ ꓓꓳ ꓢꓴ ꓥꓳ ꓕꓱ ꓡꓱ ꓐꓯˍ ꓥ꓿ ꓝꓮꓲ ꓮꓽ ꓢꓳ ꓣꓳ ꓬꓰ-ꓢꓴ ꓟꓲ ꓑꓯꓽ ꓥ ꓕꓲ ꓟ ꓐꓯ ꓗꓷ ꓪ꓾ ꓣꓳ ꓐꓱ ꓶ ꓤ ꓫꓵꓽ ꓑꓮꓲ ꓕꓲ ꓟ ꓥ ꓟꓲ ꓐꓯ ꓗꓷ ꓪ꓿ ꓮ ꓟꓶ ꓢ ꓟ ꓕꓲ ꓟ ꓠꓬꓲ ꓢꓯꓸ ꓬꓲꓼ ꓡ ꓑꓮꓲ꓿ ꓥ ꓢꓯꓸ ꓬꓲꓼ ꓡ ꓑꓮꓲ ꓖꓶ ꓑꓮꓲ ꓬꓰ ꓟꓽ ꓐꓯ ꓡꓯ꓿ ꓬꓰ-ꓢꓴ ꓢꓯꓸ ꓢꓯꓸ ꓡꓳ ꓡꓯ꓿ ꓢꓯꓸ ꓬꓲꓼ ꓡ ꓟ ꓑꓮꓲ ꓬꓰ ꓐꓱ ꓫꓵꓽ ꓤꓯ ꓓꓳꓽ ꓗꓪ ꓟꓽ ꓙꓳ ꓮ ꓡꓲ ꓥ ꓕꓱ ꓡꓱ ꓐꓯ ꓢꓴ ꓥ ꓟꓲ ꓙꓳˍ ꓥ꓿ ꓬꓲ ꓤ ꓠꓬꓲ ꓤ ꓐꓴ ꓢꓲ ꓒꓽ ꓬꓰ-ꓢꓴ ꓫꓵꓻˍ ꓟ ꓐꓰ ꓢꓯꓸ ꓬꓲꓼ ꓡ ꓟ ꓠꓬ ꓠꓬꓲꓸ ꓟꓲ ꓣꓳ ꓦ ꓡꓱ ꓢꓴ ꓐꓱ ꓥꓳ ꓡꓳꓸ ꓓꓴ ꓓꓽ ꓟ ꓥꓳ ꓥ꓿ ꓥꓳ ꓡꓳꓸ ꓓꓴ ꓬꓲ ꓚꓰ ꓥ ꓡꓳ꓿ ꓢꓲ ꓒꓽ ꓬꓰ-ꓢꓴ ꓟꓽ ꓢꓯꓸ ꓬꓲꓼ ꓡ ꓐꓯ ꓠꓬ ꓒꓳ-ꓡꓳ ꓕꓱ ꓡꓱ ꓐꓯˍ꓿ ꓢꓲ ꓒꓽ ꓬꓰ-ꓢꓴ ꓟꓽ ꓢꓯꓸ ꓬꓲꓼ ꓡ ꓚꓰꓼ ꓐꓯ ꓠꓬ ꓥꓪ ꓠꓽ ꓮ ꓟꓬ ꓟꓽ ꓞꓲ ꓫꓸ ꓠꓬꓲ ꓜꓲꓼ ꓓꓴ ꓫꓱꓸ ꓤ ꓓꓴ ꓗꓷ ꓡꓰꓳ ꓟ ꓕꓱ ꓡꓱ ꓐꓯˍ꓿ ꓖꓳ ꓡꓱ ꓟꓲ ꓬꓰ-ꓢꓴ ꓠꓬ ꓫꓵꓻ ꓗꓪ ꓐꓰ ꓢꓯꓸ ꓬꓲꓼ ꓡ ꓢꓴ ꓥ ꓟ ꓑꓶꓸ ꓓꓴ ꓣꓳ ꓠꓬ ꓥꓳ ꓡꓳꓸ ꓓꓴ ꓙꓳ ꓡꓰˍ ꓟ ꓥꓳ꓿ ꓖꓳ ꓡꓱ ꓠꓬꓲ ꓢꓲ ꓒꓽ ꓬꓰ-ꓢꓴ ꓢꓯꓸ ꓬꓲꓼ ꓡ ꓕꓯ ꓑꓮꓲ ꓬꓰˍ ꓕꓯ ꓣꓳ ꓮꓸ ꓫꓵ ꓬꓰˍ ꓕꓲ ꓠꓬ ꓢꓲ ꓒꓽ ꓬꓰ-ꓢꓴ ꓠꓬ ꓚꓵ ꓚꓵ ꓢꓯꓸ ꓬꓲꓼ ꓡ ꓪ ꓐꓰ ꓘꓳ-ꓡꓲ-ꓕꓴ ꓕꓳ ꓶ 15 ꓕꓱ ꓗꓪ ꓐꓯˍ ꓟ ꓪꓴꓸ ꓙꓳ ꓢꓲ ꓒꓽ ꓬꓰ-ꓢꓴ ꓛꓲ ꓛꓲ ꓢꓯꓸ ꓬꓲꓼ ꓡ ꓟ ꓣꓳ ꓕꓱ ꓡꓱ ꓟꓸ ꓠ ꓗꓹ ꓥꓳ꓾ ꓢꓳ ꓠ ꓗꓹ ꓥꓳ꓿ ꓝꓲ ꓠꓬ 1 ꓬꓳ-ꓦ ꓕꓳ ꓶ 1 ꓕꓱ 1 ꓝꓲ ꓗꓪ ꓠꓬ ꓥꓪ ꓠꓴꓽ ꓟꓳꓻˍ ꓟ꓾ ꓥꓪ ꓠꓴꓽ ꓫꓱꓹ ꓟꓶˍ ꓟ꓾ ꓥꓪ ꓠꓴꓽ ꓟꓬ ꓢꓶꓽ ꓟꓳꓻ ꓗꓪ ꓟ ꓑ ꓙꓽˍ ꓟ ꓟꓸ ꓟꓲ ꓕꓱ ꓟ ꓠꓬ ꓠꓴ ꓪꓽ ꓔꓯ ꓐꓯ ꓟꓸ ꓖꓶ ꓠꓲꓹ ꓫꓵˍ ꓥ꓾ ꓥꓳ ꓡꓳꓸ ꓓꓴ ꓐꓯ ꓘꓶꓽ ꓥ꓾ ꓙꓲ ꓖꓴ ꓙꓳ ꓫꓵꓽ ꓐꓯ ꓘꓶꓽ ꓥ ꓐꓰ ꓬꓳ-ꓦ ꓥ ꓟꓲ ꓕꓱ ꓡꓱ ꓢꓷꓸ ꓙ ꓟꓳ ꓙ ꓔ ꓟ ꓙꓳˍ ꓥ꓿ ꓝꓲ ꓓꓴ ꓕꓳ ꓶ 1 ꓕꓱ 3 ꓝꓲ ꓗꓪ ꓠꓬ ꓢꓲ ꓒꓽ ꓬꓰ-ꓢꓴ ꓠꓬ ꓫꓵꓻ ꓗꓪ ꓐꓰ ꓢꓯꓸ ꓬꓲꓼ ꓡ ꓕꓯ 40 ꓦꓬꓼ 40 ꓠꓬꓲ ꓬꓲ ꓚꓲ ꓛꓬ ꓖꓳ ꓓꓱ ꓟꓳꓸ ꓖꓶˍ ꓡꓳ ꓐꓯˍ꓿ ꓕꓱ ꓟ ꓠꓬ ꓚꓲ ꓧꓳꓸ ꓟꓽ ꓓ ꓟ ꓗꓸ ꓚꓵ ꓕꓲ ꓟ ꓥꓳ ꓡꓯ꓿ ꓕꓲ ꓠꓬꓲ ꓛꓲ ꓮꓽ ꓖꓶ ꓕꓱ ꓡꓱ ꓒꓲꓼ ꓐꓯ ꓥꓪ ꓠꓴꓽ ꓟꓽ ꓟꓳꓻ ꓡꓯ꓾ ꓥꓪ ꓠꓴꓽ ꓟꓽ ꓚ ꓡꓯ ꓕꓱ ꓡꓱ ꓐꓯ ꓡ ꓟꓽ ꓢꓷꓸ ꓥ꓿ ꓖꓳ ꓡꓱ ꓟꓲ ꓢꓲ ꓒꓽ ꓬꓰ-ꓢꓴ ꓠꓬ ꓦ ꓐ ꓕꓲ ꓟ ꓠꓲ 10 ꓠꓬꓲ ꓛꓲ ꓬꓲ ꓖꓳ ꓓꓱ ꓟꓳꓸ ꓖꓶ ꓢꓲ ꓕꓱ ꓡꓱ ꓟꓳꓸ ꓖꓶ ꓗꓷꓳ ꓐꓯ ꓔꓯ ꓮ ꓡꓲ ꓟ ꓡꓰ ꓟꓽ ꓟꓳꓻ ꓐꓯ ꓟꓽ ꓠ꓿ ꓮ ꓡꓲ ꓟ ꓗꓽ ꓠꓹ ꓖꓶ ꓬꓰ-ꓢꓴ ꓙꓲ-ꓢꓴ ꓢꓯꓸ ꓬꓲꓼ ꓡ ꓟ ꓓꓳꓽ ꓕꓱ ꓟ ꓠꓬꓲ ꓗꓽ ꓟꓽ ꓠ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓢꓴ ꓠꓬꓲ ꓢꓲ ꓒꓽ ꓬꓰ-ꓢꓴ ꓣꓳ ꓐꓱ ꓶ ꓫꓵꓻ ꓗꓪ ꓐꓰ ꓢꓯꓸ ꓬꓲꓼ ꓡ ꓟ ꓢꓲ ꓒꓽ ꓥ ꓠꓬꓲ ꓬꓲ ꓔꓯ ꓣꓳ ꓫꓱꓸ ꓖꓶ꓾ ꓬꓲ ꓔꓯ ꓟꓲ ꓓꓳꓽ ꓖꓶ꓾ ꓬꓲ ꓐꓯ ꓘꓶꓽ ꓢꓪꓸ ꓟ ꓕꓱ ꓡꓱ ꓬꓰˍ ꓟ ꓥꓳ꓿ ꓕꓲ ꓟꓵꓽ ꓕꓲ ꓟꓵꓽ ꓗꓪ ꓠꓬ ꓢꓲ ꓒꓽ ꓬꓰ-ꓢꓴ ꓠꓬ ꓥꓪꓽ ꓠꓬꓲ ꓗꓪ ꓫꓵꓻ ꓐꓷ ꓥ꓿ ꓥꓪꓽ ꓠꓬꓲ ꓫꓵꓻ ꓕꓽ ꓠꓬ ꓥꓪꓽ ꓠꓬꓲ ꓟ ꓟꓶꓽ ꓘꓶꓽ ꓔꓱꓹꓼ ꓗꓷ ꓪ ꓛꓳꓽ ꓠꓬꓲ ꓟ ꓖꓶ ꓡꓯꓼ ꓜꓴ ꓗꓪ ꓔꓬ꓿ ꓖꓳ ꓡꓱ ꓠꓬ ꓕꓲ ꓟꓵꓽ ꓟꓵꓽ ꓗꓪ ꓡ ꓞꓳ ꓠꓬ ꓡꓰ ꓬꓰ ꓢꓲ ꓒꓽ ꓬꓰ-ꓢꓴ ꓠꓬ ꓥꓪꓽ ꓠꓬꓲ ꓖꓶ ꓫꓵꓻ ꓓꓽ ꓪ꓾ ꓛꓳꓽ ꓠꓬꓲ ꓖꓶ ꓟꓽ ꓢꓯꓸ ꓡꓳ ꓫꓬ ꓠꓲ ꓟꓸ ꓟꓲ ꓚ ꓖꓶ ꓝꓲꓸ ꓝꓲꓸ ꓐꓯ ꓠꓲ ꓟꓶ ꓥ꓿ ꓮ ꓬꓲ ꓠ ꓧꓶ ꓠꓹ ꓪ ꓡꓰ ꓝꓲꓸ ꓝꓲꓸ ꓚ ꓟꓴꓽ ꓖꓪꓽ ꓖꓪ ꓡꓰ ꓠꓲ ꓘꓴ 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 ꓟꓽ ꓘꓴ ꓘꓴ ꓐꓲ ꓘꓴ ꓟꓽ ꓐꓯ ꓠꓲꓹ ꓟ ꓫꓸ ꓫꓸ ꓙꓽ ꓠꓬꓹ ꓕꓲ ꓡꓰ ꓕꓲ ꓡꓰ ꓬꓰ ꓚꓬ ꓙꓳ ꓟ ꓙꓳ ꓟ ꓢꓷꓸ ꓥ꓿ ꓪꓴ-ꓢ ꓠꓯ ꓢꓲ ꓒꓽ ꓬꓰ-ꓢꓴ ꓢꓲ ꓒꓽ ꓦꓬꓼ ꓠꓬꓲ ꓛꓲ ꓡ ꓠꓽ ꓗꓹ ꓛꓲ ꓠꓲ ꓟꓴꓽ ꓖꓪꓽ ꓖꓪ ꓠꓲ ꓦ-ꓡꓲ-ꓡꓴ-ꓬ ꓢꓯꓸ ꓬꓰ ꓡ ꓟ ꓪ ꓙꓽ ꓪ ꓘꓴ ꓗꓹ ꓠꓲ ꓕꓱ ꓡꓱ ꓬꓰ ꓚꓰꓼ ꓥ ꓐꓰ ꓕꓲ ꓟ ꓕꓲ ꓟꓵꓽ ꓗꓪ ꓕꓱ ꓡꓱ ꓫꓵꓽ ꓕꓱ ꓟ ꓓꓵꓽ ꓙꓽ ꓓꓴ ꓕꓲ ꓫꓵꓽ ꓥꓳ꓿ ꓖꓳ ꓡꓱ ꓠꓬꓲ ꓢꓲ ꓒꓽ ꓬꓰ-ꓢꓴ ꓢꓯꓸ ꓬꓲꓼ ꓡ ꓟ ꓑꓶꓸ ꓓꓴ ꓣꓳ ꓬꓲ ꓔꓯ ꓫꓱꓸ ꓖꓶˍ ꓬꓲ ꓐꓯ ꓘꓶꓽ ꓢꓪ ꓕꓲ ꓠꓲꓹ ꓕꓲ ꓪꓽ ꓬꓰˍ ꓥ꓿ ꓑꓮꓲ ꓬꓲ ꓟꓽ ꓛꓵ ꓐꓯ ꓕꓯ ꓠꓬꓲ ꓕꓲ ꓠꓲꓹ ꓕꓲ ꓪꓽ ꓟ ꓟꓽ ꓙꓳ ꓐꓯˍ ꓟ ꓬꓲ ꓟꓸ ꓟꓲ ꓥꓳ ꓡꓯ ꓥ꓿ ꓑꓮꓲ ꓬꓲ ꓕꓯ ꓢꓲ ꓠꓲ ꓞꓳ ꓤ ꓪꓽ ꓤ ꓮꓽ ꓘꓶꓸ ꓜꓲꓼ ꓦꓳ ꓡ ꓥ꓿ ꓮ ꓟꓶ ꓕꓱ ꓗꓪ ꓣꓳ ꓔꓬ ꓗꓪ ꓮꓽ ꓘꓶꓸ ꓐꓱ ꓫꓵꓽ ꓠꓬꓲ ꓘꓶꓽ ꓙꓳˍ꓿ ꓡꓯꓼ ꓒꓯꓹ ꓝꓸ ꓦꓬꓼ ꓠꓬꓲ ꓗꓪ ꓮꓽ ꓟꓶ ꓟꓶ ꓟꓽ ꓜꓲꓼ ꓦꓳ ꓟꓶ ꓫꓵ ꓫꓵ ꓟꓽ ꓜꓲꓼ ꓦꓳ ꓢꓴ ꓔꓯ ꓮ ꓠꓯ ꓣꓳ ꓜꓴꓻ ꓟ ꓖꓶ ꓔꓲ ꓫꓵꓽ ꓑꓯꓽ ꓟꓽ ꓙꓳˍ ꓔꓲ ꓟꓽ ꓜꓲꓼ ꓦꓳ ꓡ ꓟ ꓕꓱ ꓡꓱ ꓐꓯˍ꓿ ꓞꓳ ꓤ ꓫꓵꓻ ꓑꓮꓲ ꓕꓲ ꓟ ꓙꓳ ꓐꓯ ꓔ ꓗꓪ ꓙꓳ ꓥꓪ ꓛꓳ ꓘꓳ ꓓꓳ ꓖꓶ ꓜꓲ ꓑꓲ ꓡ ꓕꓯ ꓠꓯ ꓮ ꓠꓯ ꓣꓳ ꓜꓴꓻ ꓟ ꓔꓲ ꓫꓵꓽ ꓟꓽ ꓙꓳ ꓓꓽ ꓖꓶ ꓜꓲꓼ ꓦꓳ ꓟꓽ ꓠꓸ ꓟ ꓐꓯˍ ꓟ ꓖꓶ ꓙꓳˍ꓿ ꓣꓳ ꓪꓴ-ꓢ ꓤ ꓠꓱ ꓐꓴ ꓠꓬ ꓮ ꓡꓲ ꓗꓪ ꓜꓲꓼ ꓡꓯꓽ ꓘꓳˍ ꓟꓲ ꓪꓴ-ꓢ ꓐꓯ ꓘꓶꓽ ꓢꓳˍ ꓟ ꓡꓰ ꓕꓱ ꓕꓱ ꓡꓱ ꓬꓰ ꓪ ꓥ꓿ ꓝꓮꓲ ꓠꓬ ꓬꓲ ꓔꓯ ꓫꓱꓸ ꓖꓶˍ ꓟ ꓬꓲ ꓔꓯ ꓣꓱꓽ ꓙˍ ꓟ ꓥ ꓠꓬ ꓜꓻ ꓫꓵꓽ ꓑꓮꓲ ꓦꓬꓼ ꓠꓬꓲ ꓖꓳ ꓐꓯ ꓠꓬ ꓬꓲ ꓔꓯ ꓔꓲ ꓖꓶˍ ꓟ ꓕꓱ ꓮꓽ ꓟꓲ ꓫꓵꓻ ꓟꓲ ꓟꓽ ꓟꓶ ꓫꓸ ꓢꓶ ꓘꓵꓽ ꓢꓲ ꓟꓸ ꓦꓬꓼ ꓠꓬꓲ ꓥ꓾ ꓘꓵꓽ ꓢꓲ ꓟꓸ ꓦꓬꓼ ꓠꓬꓲ ꓬꓰ-ꓢꓴ ꓦꓵꓻ ꓡ ꓟ ꓦꓬꓼ ꓠꓬꓲ ꓕꓱ ꓟ ꓔꓯ ꓠꓬꓲꓸ ꓟꓲ ꓔꓲ ꓑ ꓡꓰ ꓪꓴꓸ ꓠꓶꓸ ꓘꓴꓽ ꓡꓰ ꓟꓽ ꓞꓲꓽ ꓡꓳꓹ ꓢꓴ ꓟꓽ ꓢꓲ ꓮꓸ ꓫꓵ ꓐꓴ ꓓꓴ ꓟ ꓬꓲ ꓪꓴꓸ ꓔꓲ ꓦ ꓥ ꓟ ꓐꓴ ꓓꓴ ꓘꓵꓽ ꓢꓲ ꓟꓸ ꓦꓬꓼ ꓠꓬꓲ ꓬꓲ ꓮ ꓡꓲ ꓐꓯ ꓬꓲ ꓩꓲ ꓡꓲ ꓕꓱ ꓟ ꓬꓲ ꓓꓵꓽ ꓙ ꓚꓱꓹ ꓟ ꓕꓱ ꓗꓪ ꓡꓰ ꓡꓴꓽ ꓓꓳꓻ ꓢꓲ ꓡꓰ ꓟꓽ ꓢꓷ꓿ ꓥꓪ ꓠꓴꓽ ꓡꓰ ꓮꓽ ꓘꓶꓸ ꓡꓴꓽ ꓓꓳꓻ ꓢꓲ ꓥ ꓡꓯꓼ ꓫꓴ ꓤ ꓬꓲ ꓫꓵꓹ ꓙꓲꓽ ꓖꓶ ꓛꓲ ꓡ ꓟ ꓑꓶꓸ ꓓꓴ ꓕꓲ ꓔꓳꓸ ꓡꓯ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓬꓼ ꓠꓯ ꓗꓪ ꓠꓬꓲ ꓑꓮꓲ ꓬꓲ ꓟꓽ ꓓ ꓢꓲ ꓫꓬ ꓕꓳ ꓶ ꓕꓱ ꓡꓱ ꓟꓽ ꓙꓳ ꓕꓱ ꓡꓱ ꓟꓽ ꓙꓳ ꓑꓶꓸ ꓓꓴ ꓣꓳ ꓠꓬꓲ ꓠꓲꓹ ꓟ ꓙꓲ ꓡꓰ ꓓꓴ ꓟꓽ ꓥ꓿ ꓣꓳ ꓠꓬ ꓑꓮꓲ ꓙꓳ ꓕꓽ ꓫꓵꓽ ꓬꓰ ꓪꓴ-ꓢ ꓐꓯ ꓘꓶꓽ ꓢꓪꓸ ꓡꓯ꓾ ꓪꓴ-ꓢ ꓔꓯ ꓫꓱꓸ ꓖꓶˍ ꓡꓯ꓾ ꓪꓴ-ꓢ ꓔꓯ ꓪꓴꓸ ꓓꓵ ꓕꓱˍ ꓡꓯ꓾ ꓕꓲ ꓟ ꓛꓳꓽ ꓕꓲ ꓟ ꓡꓳꓽ ꓡꓯꓽ ꓘꓳˍ ꓡꓯ꓾ ꓗꓹ ꓛꓲ ꓠꓬꓲ ꓬꓰˍ ꓡꓯ꓾ ꓜꓻ ꓡꓰ ꓕꓲ ꓪꓽ ꓜꓽ ꓡꓽ ꓚꓬꓹ ꓕꓲ ꓪꓽ ꓓꓳꓻ ꓗꓹ ꓮ ꓠꓬꓲ ꓗꓹ ꓛꓲˍ ꓖꓳ ꓡꓱ ꓠꓬꓲ ꓟꓴꓽ ꓖꓪ ꓕꓳ ꓶ ꓗꓪ ꓡꓰ ꓐꓯ ꓕꓲ ꓠꓲꓹ ꓕꓲ ꓪꓺꓼ ꓔꓬ ꓟ ꓠꓬ ꓮ ꓟꓬ ꓟꓽ ꓞꓲ ꓜꓳꓽˍ ꓟ ꓮ ꓣꓳ ꓔꓯ ꓔꓲ ꓒ ꓟꓲ ꓠꓹ ꓟ ꓐꓱ ꓮꓽ ꓛꓬ ꓞꓲ ꓟ ꓕꓱ ꓡꓱ ꓧꓳꓸ ꓕꓱ ꓡꓱ ꓗꓪ ꓐꓬꓱꓼ ꓡꓱ ꓐꓬꓱꓼ ꓡꓱ ꓐꓬꓱꓼ ꓡꓱ ꓐꓬꓱꓼ ꓡꓱ ꓔꓯ ꓗꓪ ꓡꓳ ꓗꓪ ꓕꓱ ꓡꓱ ꓬꓲꓻ ꓡ ꓟ ꓫꓱ ꓫꓱ ꓐꓰ ꓪꓽ ꓡꓯꓽ ꓘꓳ ꓧꓳꓹ ꓡꓯꓽ ꓘꓳ ꓟ ꓖꓶ ꓕꓱ ꓟ ꓫꓱ ꓫꓱ ꓗꓹ ꓥ ꓐꓯ ꓥꓳ꓿ ꓣꓳ ꓮ ꓡꓲ ꓕꓲ ꓟꓵꓽ ꓗꓪˍ ꓟꓲ ꓑꓮꓲ ꓕꓱ ꓢ ꓟ ꓣꓳ ꓙꓲ-ꓢꓴ ꓢꓲ ꓤ ꓐꓴ ꓕꓱ ꓡꓱ ꓬꓰˍ ꓕꓯ ꓣꓳ ꓠꓬ ꓕꓲ ꓟ ꓛꓳꓽ ꓕꓲ ꓟ ꓙ ꓡꓯꓽ ꓘꓳˍ ꓟ ꓣꓳ ꓖꓶ ꓕꓱ ꓡꓱ ꓬꓰˍ ꓛꓳꓽ ꓒꓯꓹ ꓛꓳꓽ ꓤ ꓐꓰ ꓙ ꓡꓯꓽ ꓘꓳ ꓥ ꓠꓬꓲ ꓦ ꓚꓱꓹ ꓗꓪ ꓙ ꓡꓯꓽ ꓘꓳ ꓕꓱ ꓡꓱ ꓬꓰ ꓟꓶˍ ꓟ ꓥꓳ꓿ ꓖꓳ ꓡꓱ ꓠꓬꓲ ꓑꓮꓲ ꓬꓰˍ ꓟ ꓑꓶꓸ ꓓꓴ ꓬꓲ ꓙꓲ ꓖꓴ ꓮꓽ ꓘꓶꓸ ꓙꓳˍ ꓥ꓿ ꓑꓮꓲ ꓕꓱ ꓟ ꓬꓰˍ ꓟ ꓖꓶ ꓮꓽ ꓔꓳꓹ ꓬꓲ ꓟꓸ ꓟꓲ ꓕꓲ ꓟ ꓟꓽ ꓙꓳ ꓙꓳ ꓮꓽ ꓔꓳꓹ ꓬꓲ ꓪꓽ ꓫꓵꓽ ꓟꓽ ꓥ ꓡꓯ ꓥ꓿ ꓜꓻ ꓫꓵꓽ ꓑꓮꓲ ꓬꓰ ꓕꓯ ꓣꓳ ꓮꓸ ꓫꓵ ꓬꓰˍ ꓮꓸ ꓫꓵ ꓑꓶꓸ ꓓꓴ ꓜꓻ ꓫꓵꓽ ꓑꓮꓲ ꓬꓰˍ ꓐꓯˍ ꓟ ꓖꓶ ꓣꓳ ꓢꓷꓸꓳ꓿ ꓢꓯꓸ ꓬꓲꓼ ꓡ ꓑꓮꓲ ꓬꓰ ꓐꓯ ꓕꓯ ꓮꓸ ꓫꓵ ꓑꓶꓸ ꓓꓴ ꓬꓰˍ ꓐꓯˍ ꓟ ꓖꓶ ꓣꓳ ꓢꓷꓸꓳ꓿ ꓬꓰ-ꓢꓴ ꓦꓵꓻ ꓑꓮꓲ ꓬꓰ ꓐꓯ ꓕꓯ ꓮꓸ ꓫꓵ ꓑꓶꓸ ꓓꓴ ꓬꓰ-ꓢꓴ ꓦꓵꓻ ꓑꓮꓲ ꓬꓰˍ ꓟ ꓣꓳ ꓬꓲ ꓟꓸ ꓟꓲ ꓕꓱ ꓡꓱ ꓢꓷꓸꓳ ꓫꓵꓽ ꓥꓳ꓿ ꓮꓽ ꓔꓳ ꓔꓳ ꓬꓲ ꓟꓸ ꓟꓲ ꓟꓽ ꓙꓳ ꓙꓳ ꓬꓰ ꓔꓬ ꓫꓵꓽ ꓟꓽ ꓥ꓿ ꓥ ꓠꓬꓲ ꓡꓲꓽ ꓒꓰꓼ ꓑꓮꓲ ꓙꓳ꓾ ꓦꓲ-ꓓꓴ ꓑꓮꓲ ꓙꓳ ꓥ꓾ ꓥ ꓠꓬꓲ ꓗꓴꓷꓼ ꓗꓪ ꓟ ꓑꓮꓲ ꓙꓳ꓾ ꓥ ꓠꓬꓲ ꓟꓲ ꓠꓯ ꓗꓪ ꓟ ꓦ ꓡꓱ ꓚꓱꓹ ꓑꓮꓲ ꓙꓳ꓾ ꓬꓲ ꓫꓵꓹ ꓙꓲꓽ ꓐꓯ ꓖꓴ ꓟꓽ ꓓ꓿ ꓖꓳ ꓟ ꓑꓶꓸ ꓓꓴ ꓑꓯꓹ ꓬꓰˍ ꓟ ꓬꓲ ꓟꓸ ꓟꓲ ꓟꓽ ꓙꓳ ꓙꓳ ꓬꓲ ꓫꓵꓽ ꓟꓽ ꓥ꓾ ꓬꓲ ꓟꓸ ꓟꓲ ꓮꓽ ꓘꓶꓸ ꓙꓳˍ ꓥ꓿ ꓖꓳ ꓟ ꓑꓶꓸ ꓓꓴ ꓢꓴ ꓡꓯꓼ ꓮꓽ ꓔꓳ ꓔꓳ ꓐꓯ ꓡꓳ ꓫꓵꓽ ꓟꓽ ꓥ ꓥ ꓟ ꓘꓶꓽ ꓔꓯ ꓣꓳ ꓠꓲꓹ ꓟ ꓕꓽ ꓙꓰ ꓡꓰ ꓝꓲ꓿ ꓪꓴꓸ ꓥ ꓥꓳ ꓑꓯ ꓬꓰ ꓠꓽ ꓟꓽ ꓐꓯˍ ꓡꓯ ꓐꓯ ꓣꓳ ꓠꓲꓹ ꓟ ꓐꓬ ꓡꓰ ꓓꓴ ꓟꓽ ꓥ꓿ ꓥ ꓣꓳ ꓮꓸ ꓫꓵ ꓗꓪˍ ꓟꓲ ꓕꓲ ꓠꓲꓹ ꓕꓲ ꓪꓺꓼ ꓪ ꓡꓯꓽ ꓘꓳ ꓢꓲ ꓠꓬꓲ ꓕꓱ ꓡꓱ ꓬꓰˍ ꓕꓯ ꓠꓽ ꓪꓴ-ꓢ ꓟꓲ ꓓꓳꓽ ꓓꓳ ꓡ ꓥꓳ꓿ ꓬꓲ-ꓩꓴ-ꓢꓳ ཐོ 4 ꓕꓱ 3 ꓝꓲ ꓗꓪ ꓠꓬ ꓢꓲꓽ ꓫꓬ ꓟ ꓖꓶ ꓡ ꓟ ꓕꓲ ꓠꓲꓹ ꓕꓲ ꓪꓺꓼ ꓟ ꓠꓲꓹ ꓟ ꓠꓴ ꓪꓽ ꓕꓽ ꓒꓲꓼ ꓝꓲ ꓐꓯˍ꓿ ꓳ ꓦꓳ꓿ ꓣꓳ ꓮꓸ ꓫꓵ ꓑꓯ ꓖꓶ ꓟ ꓬꓲ꓾ ꓮꓸ ꓫꓵ ꓑꓯ ꓖꓶ ꓟ ꓬꓲ꓾ ꓮꓽ ꓟ ꓓ ꓮꓽ ꓟ ꓔꓬ꓾ ꓮꓽ ꓟ ꓓ ꓮꓽ ꓟ ꓗꓷ ꓝꓲ ꓠꓸ ꓒꓵꓽ ꓛꓴꓽ ꓔꓬ ꓡ ꓚ ꓓꓳ ꓔꓬ ꓠꓬ ꓮ ꓡꓲ ꓢꓲ ꓧꓳꓹ ꓡꓯꓽ ꓘꓳ ꓚꓱ ꓓꓳ ꓡ꓾ ꓮ ꓡꓲ ꓢꓲ ꓠꓲ ꓪꓽ ꓡꓯꓽ ꓘꓳ ꓚꓱ꓾ ꓮ ꓡꓲ ꓢꓲ ꓠꓴ ꓥ ꓟꓳꓻ ꓡꓯꓽ ꓘꓳ ꓐ ꓡ ꓗꓷ꓿ ꓖꓳ ꓡꓱ ꓠꓬꓲ ꓢꓲꓽ ꓫꓬ ꓟ ꓦ ꓗꓪ ꓐꓰ ꓕꓲ ꓠꓲꓹ ꓕꓲ ꓪꓺꓼ ꓟ ꓠꓲꓹ ꓟ ꓒꓬꓱꓼ ꓡ ꓟ ꓠꓬ ꓫꓵꓽ ꓐꓱ ꓓꓳ ꓕꓲ ꓟꓳꓻ ꓡꓯꓽ ꓘꓳ ꓡꓯꓽ ꓗꓷ꓾ ꓪꓴ-ꓢ ꓐꓯ ꓘꓶꓽ ꓞꓳ ꓡꓯꓽ ꓗꓷ꓾ ꓑꓮꓲ ꓬꓰ ꓡꓯꓽ ꓗꓷ꓾ ꓗꓹ ꓛꓲ ꓡꓯꓽ ꓗꓷ꓾ ꓙ ꓡꓯꓽ ꓘꓳ ꓡꓯꓽ꓾ ꓟꓴ ꓖꓪ ꓖꓪ ꓠꓬꓲ ꓫꓵꓽ ꓤ ꓫꓵꓽ ꓬꓰ ꓡꓯꓽ ꓗꓷ꓾ ꓕꓱ ꓕꓲ ꓟ ꓑꓶꓸ ꓓꓴ ꓕꓲ ꓠꓲꓹ ꓕꓲ ꓪꓺꓼ ꓟ ꓙꓳ ꓡ ꓫꓵꓽ ꓥꓳ ꓡꓯ꓿ ꓟꓽ ꓥ ꓢꓲ ꓮꓽ ꓟ ꓦꓬꓼ ꓟ ꓔꓬ ꓠꓬ ꓮ ꓡꓲ ꓢꓲ ꓬꓰ ꓠꓹ ꓗꓷ ꓟꓽ ꓠꓳ ꓡꓯꓽ ꓗꓷ꓿ ꓕꓱ ꓡꓱ ꓗꓹ ꓫꓵꓽ ꓥꓳ꓿ ꓖꓳ ꓟ ꓑꓶꓸ ꓓꓴ ꓑꓮꓲ ꓬꓰ ꓟ ꓬꓲ ꓟꓸ ꓟꓲ ꓠꓬ ꓮꓽ ꓟꓬꓹ ꓫꓵ ꓙꓳˍ ꓥ ꓥ꓿ ꓟꓲ ꓠꓯ ꓗꓪ ꓟ ꓑꓮꓲ ꓥ ꓕ ꓑꓳꓸ ꓠꓬꓲ ꓬꓲ ꓟꓸ ꓟꓲ ꓙꓳˍ ꓟ ꓡꓰ ꓐꓰ ꓣꓳ ꓦ ꓡꓱ ꓢꓴ ꓑꓮꓲ ꓬꓰˍ ꓟ ꓥ ꓟꓲ ꓪꓻ ꓜꓲ ꓬꓲ ꓟꓸ ꓟꓲ ꓙꓳˍ ꓟ ꓑꓶꓸ ꓓꓴ ꓣꓳ ꓥ ꓟꓲ ꓑꓮꓲ ꓬꓰ ꓙꓲ ꓙꓳˍ ꓥ꓿ ꓖꓳ ꓟ ꓑꓶꓸ ꓓꓴ ꓠꓬꓲꓸ ꓟꓲ ꓧꓶꓽ ꓒ ꓘꓳ ꓫꓵꓽ ꓔꓯ ꓟꓴ ꓗꓳꓸ ꓙꓲꓽ ꓙꓳ ꓢꓲ ꓠꓲ ꓕꓱ ꓢꓴ ꓡꓰ ꓕꓱ ꓡꓱ ꓬꓰˍ ꓕꓯ ꓠꓽ ꓣꓳ ꓥ ꓟꓲ ꓪꓴ-ꓢ ꓔꓯ ꓣꓱꓽ ꓙ ꓟ ꓑꓮꓲ ꓠꓬ ꓮꓽ ꓘꓶꓸ ꓬꓰ ꓙꓲ ꓙꓳˍ ꓥ꓿ ꓢꓴ ꓗꓶꓸ ꓘꓶꓽ ꓢꓴ ꓚꓳꓹ ꓘꓶꓽ ꓔꓯ ꓕꓽ ꓠ ꓠꓹ ꓠꓯꓸ ꓦꓬꓼ ꓥ ꓟꓲ ꓕꓱ ꓟ ꓢꓲ ꓟꓽ ꓞꓲ ꓪꓴ-ꓢ ꓔꓯ ꓣꓱꓽ ꓙ ꓟ ꓢ-ꓬꓲ-ꓡ ꓑꓮꓲ ꓜꓻ ꓫꓵ ꓑꓮꓲ ꓬꓰ-ꓢꓴ ꓦꓵꓻ ꓡ ꓟ ꓑꓮꓲ ꓗꓪ ꓣꓳ ꓡꓯꓼ ꓫꓵ ꓬꓰ ꓒꓬꓱꓼ ꓡ ꓠꓹ ꓟ ꓐꓱ ꓡꓯꓼ ꓫꓵ ꓕꓲ ꓠꓲꓹ ꓕꓲ ꓪꓽ ꓟ ꓠꓲꓹ ꓟ ꓣꓳ ꓠꓯꓸꓼ ꓗꓪ ꓣꓳ ꓡ ꓝꓲ ꓡꓯ ꓐꓰ ꓢꓯꓼ ꓖꓶ ꓓꓴ ꓟꓸ ꓟꓲ ꓕꓱ ꓗꓪ ꓛꓲ ꓥꓳ ꓥ꓿